ꓥ ꓪ꓿ ꓞꓳ ꓤ ꓠꓽ ꓕꓲ ꓠꓬꓲ ꓗꓸ ꓠꓯꓸ ꓕꓲ ꓠꓬꓲ ꓟꓸ ꓒ ꓡ ꓢ ꓣꓳ ꓠꓲ ꓚ ꓦꓲ ꓡ ꓟ ꓡꓰ ꓐꓰ ꓕꓲ ꓡꓰ ꓞꓳ ꓤ ꓜꓶꓻ ꓟ ꓠꓽ ꓡꓯꓼ ꓗꓸ ꓠ ꓡꓰ ꓟ ꓡꓯꓼ ꓗꓸ ꓖꓶ ꓙꓳˍ ꓙꓳ ꓡꓳꓸ ꓡꓳꓸ ꓖꓶ ꓙꓳˍ ꓙꓳ ꓐꓯ ꓓꓴ ꓟ ꓣꓳ ꓔꓯ ꓟ ꓡꓯꓼ ꓗꓸ ꓢꓲ ꓥꓳ ꓫꓬ ꓠꓲ ꓕꓲ ꓘꓳꓼ ꓡꓰ ꓕꓲ ꓘꓳꓼ ꓗꓳꓹ ꓐꓴ ꓖꓲ ꓗꓹ ꓟ ꓕꓲ ꓕꓲ ꓥ ꓪ꓿ ꓪꓴꓸ ꓠꓲ ꓞꓳ ꓡꓯꓸ ꓪꓽ ꓡꓯꓸ ꓐꓴ ꓪꓴ-ꓢ ꓠꓲ ꓪꓴꓽ ꓡ ꓝꓸ ꓧꓪꓸ ꓧꓪ ꓢꓯꓸ ꓔꓬ ꓝꓸ ꓕꓽ ꓗꓴꓸ ꓟꓽ ꓗꓴꓸ ꓟ ꓖꓳ ꓢ ꓛꓬꓹ ꓢꓲ ꓪꓴ-ꓢ ꓔꓯ ꓠꓲꓹ ꓠꓵˍ ꓟ ꓑꓶꓸ ꓓꓴ ꓢꓲ ꓒꓽ ꓐꓱ ꓢꓪꓸ ꓢꓲ ꓠꓲ ꓬꓲ ꓖꓳ ꓡꓱ ꓫꓱꓸ ꓖꓶ ꓕꓽ ꓮꓽ ꓘꓶꓹ ꓠꓲꓹ ꓘꓪ ꓫꓵ ꓓꓴ ꓙꓳˍ ꓥꓳ꓿ ꓡꓯꓼ ꓫꓵ ꓢꓯꓼ ꓕꓽ ꓐ ꓡꓰ ꓝꓲ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓣꓳ ꓓꓵꓽ ꓙꓽ ꓖꓪꓽ ꓠꓬꓲ ꓠꓹ ꓟ ꓠꓬ ꓢꓲ ꓒꓽ ꓬꓰ-ꓢꓴ ꓐꓯ ꓘꓶꓽ ꓑ ꓙꓽˍ ꓕꓯ ꓡ ꓞꓳ ꓔꓯ ꓬꓲ ꓠꓲꓹ ꓟ ꓗꓪ ꓮ ꓡꓲ ꓗꓷ ꓡꓰ ꓝꓲˍ ꓟ ꓔꓯ ꓟꓳꓸ ꓪꓴ-ꓢ ꓐꓯ ꓘꓶꓽ ꓥ ꓠꓬ ꓬꓰ-ꓢꓴ ꓐꓯ ꓘꓶꓽ ꓥ ꓠꓬ ꓶꓼ ꓓꓳ ꓫꓱꓹ ꓓꓳ ꓕꓱ ꓟ ꓣꓳ ꓠꓯꓸꓼ ꓗꓪ ꓑ ꓙꓽ ꓡ ꓢꓲ ꓓꓵꓽ ꓡ ꓕꓯ ꓞꓳ ꓤ ꓠꓲꓹ ꓟ ꓮ ꓡꓲ ꓒꓬꓱꓼ ꓬꓰˍ ꓟ ꓔꓯ ꓟꓳꓸ ꓕꓱ ꓡꓱ ꓐꓰ ꓙꓻ ꓡꓯꓽ ꓘꓳ ꓓꓴ ꓥ ꓪ꓿ ꓞꓳ ꓤ ꓠꓲꓹ ꓟ ꓠꓬ ꓮꓽ ꓡ ꓡꓲ ꓫꓵꓽ ꓛꓲ ꓖꓽ ꓡꓯꓼ ꓖꓽ ꓙꓲ ꓥ ꓠꓬ ꓥꓪꓽ ꓫꓵꓽ ꓛꓲ ꓒꓬꓱꓼ ꓬꓰˍ ꓐꓷˍ꓿ ꓬꓰ-ꓢꓴ ꓟꓸ ꓟꓲ ꓑ ꓙꓽˍ ꓕꓯ ꓢꓯꓼ ꓟꓬ ꓐꓯ ꓘꓶꓽ ꓑ ꓙꓽˍ ꓕꓯ ꓒꓬꓱꓼ ꓙꓰˍ ꓟ ꓔꓯ ꓟꓳꓸ ꓡꓳꓸ ꓠꓬꓲˍ ꓕꓯ ꓕꓱ ꓡꓱ ꓥꓳ꓿ ꓬꓲ ꓪꓴꓸ ꓕꓲ ꓘꓶꓽ ꓠꓬ ꓞꓼ ꓐꓰ ꓔꓴ ꓢꓲ ꓠꓲ ꓞꓼ ꓐꓰ ꓬꓰ-ꓢꓴ ꓗꓸ ꓠꓯꓸ ꓖꓼ ꓙꓱ ꓫꓵꓽ ꓕꓲ ꓩꓴꓸ ꓙꓳˍ ꓐꓷˍ꓿ ꓕꓱ ꓟ ꓠꓬ ꓡ ꓞꓳ ꓡꓲ ꓣꓳ ꓔꓯ ꓬꓰ-ꓢꓴ ꓡꓰ ꓘꓴˍ ꓟ ꓦꓬꓼ ꓠꓬꓲ ꓗꓪ ꓟ-ꓘꓳ ꓕꓳ ꓶ 1 ꓕꓱ 14 ꓝꓲꓸ ꓗꓪ ꓐꓰ 20 ꓝꓲꓸ ꓗꓪ ꓛꓲ ꓡꓳꓸ ꓠꓬ ꓕꓯ ꓖ-ꓡꓲ-ꓡꓲ ꓣꓱꓽ ꓡꓶꓽ ꓐꓱ ꓘꓶꓽ ꓗꓪ ꓥꓪꓸ ꓢꓰꓼ ꓒ ꓡꓲ ꓣꓳ ꓔꓬ ꓐꓷ꓿ ꓒꓲ-ꓕꓱ꓾ ꓬ-ꓗꓴ꓾ ꓮꓯ-ꓓꓲ-ꓬꓳ꓾ ꓬꓳ-ꓦ ꓕꓱ ꓕꓲ ꓜꓴꓻ ꓟ ꓬꓲ ꓪꓽ ꓡꓲ ꓣꓳ ꓟ ꓠꓬ ꓫꓵꓽ ꓕꓲ ꓧꓪ ꓕꓲ ꓢꓴˍ ꓟꓲ ꓥ ꓢꓲ ꓠꓬꓲ ꓬꓲ ꓪꓽ ꓥꓪꓸ ꓢꓰꓼ ꓛꓳꓽ ꓒꓯꓹ ꓑꓯꓹ ꓡꓯꓽ ꓘꓳˍ ꓟ ꓕꓲ ꓣꓳ ꓡꓲ ꓡꓲ ꓐꓬ ꓡꓰ ꓠꓬ ꓖꓳ ꓕꓲ ꓣꓳ ꓟ ꓠꓲ ꓚꓱꓹ ꓙ ꓬꓲ ꓫꓵꓹ ꓙꓵꓽ ꓗꓪ ꓣꓱꓽ ꓙ ꓟꓳ ꓙ ꓡꓯꓽ ꓘꓳˍ ꓟ ꓕꓲ ꓠꓲꓹ ꓕꓲ ꓪꓺꓼ ꓥꓪꓸ ꓧꓪ ꓛꓳꓽ ꓒꓯꓹ ꓡꓲ ꓣꓳ ꓕꓲ ꓒꓵꓹ ꓗꓪ ꓔꓬ ꓐꓷ꓿ ꓖꓳ ꓡꓱ ꓔꓬ ꓟ ꓠꓯꓸꓼ ꓗꓪ ꓬꓰ-ꓢꓴ ꓠꓬ ꓖꓳ ꓗꓪ ꓛꓲ ꓡ ꓕꓯ ꓠꓴ ꓪꓽ ꓥꓪ ꓗꓸ ꓠꓯꓸ ꓖꓼ ꓡꓯ꓾ ꓥꓪ ꓗꓸ ꓠꓯꓸ ꓛꓳ ꓡꓯ ꓐꓰ ꓐꓯ ꓖꓶˍ ꓕꓯ ꓬꓲ ꓪꓽ ꓡꓲ ꓣꓳ ꓟ ꓠꓬ ꓮꓸ ꓫꓵ ꓡꓰ ꓟꓽ ꓓꓵꓽ ꓙꓽ ꓗꓹ ꓪ꓿ ꓬꓰ-ꓢꓴ ꓗꓸ ꓠꓯꓸ ꓖꓼ ꓬꓲ ꓪꓽ ꓮ ꓐꓶ ꓬꓰ-ꓢꓴ ꓔꓯ ꓖꓼ ꓬꓲ ꓕꓽ ꓘꓳꓽ ꓓꓴ ꓣꓱꓽ ꓐꓱ ꓤ ꓡꓰ ꓙꓳˍ ꓥ ꓢꓶ꓾ ꓬꓲ ꓦꓲ ꓤ ꓡꓰ ꓙꓳˍ ꓥ ꓢꓶ꓾ ꓬꓲ ꓤ ꓮꓸ ꓫꓵ ꓤ ꓚꓰꓼ ꓥ ꓢꓶ꓾ ꓮ ꓡꓲ ꓔꓳꓸ ꓫꓵ ꓗꓪ ꓠꓬꓹ ꓚꓰꓼ ꓥ ꓢꓶ꓾ ꓔꓱꓹ ꓫꓵ ꓖꓶ ꓟꓽ ꓓꓵꓽ ꓙꓽ ꓠꓬꓹ ꓔꓬ꓿ ꓬꓰ-ꓢꓴ ꓠꓲ ꓥ ꓗꓸ ꓠꓯꓸ ꓛꓳ ꓡꓯ ꓐꓯ ꓓꓽ ꓠꓽ ꓞꓹ ꓟꓽ ꓓꓵꓽ ꓙꓽ ꓟꓬꓽ ꓟꓬꓽ ꓖꓼ ꓣꓳ꓿ ꓬꓲ ꓪꓽ ꓥꓪ ꓑꓱꓸ ꓡꓰ ꓡꓳ ꓦꓲ꓾ ꓥꓪ ꓟꓽ ꓡꓰ ꓛꓬ ꓦꓲ꓾ ꓡꓲ ꓟꓽ ꓡꓰ ꓛꓬ ꓦꓲ꓾ ꓜꓲꓽ ꓐꓬꓱꓼ ꓓꓰ ꓬꓲ ꓐꓹ ꓐ ꓐꓴ ꓔꓯ ꓧꓪ ꓬꓲ ꓐꓹ ꓐ ꓔꓯ ꓡꓲ ꓛꓬ ꓦꓲ ꓪꓴꓸ ꓗꓪ ꓪꓽ ꓜꓽ ꓐꓴ ꓟꓲꓽ ꓣꓱꓽ ꓢꓴ ꓐꓴ ꓔꓯ ꓟꓲ ꓕꓱ ꓡꓯꓸ ꓮꓸ ꓫꓵ ꓟꓽ ꓢꓪꓸ ꓢꓪꓸ ꓡꓳ ꓔ ꓬꓲ ꓢꓲ ꓠꓲ ꓬꓰ-ꓢꓴ ꓗꓸ ꓠꓯꓸ ꓡ ꓞꓳ ꓡꓲ ꓣꓳ ꓛꓳ ꓙꓬ ꓥ ꓐꓰ ꓟ-ꓘꓳ 1 ꓕꓱ 14 ꓝꓲꓸ 20 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓬꓰ-ꓢꓴ ꓐꓯ ꓘꓶꓽ ꓑ ꓙꓽˍ ꓕꓯ ꓮꓸ ꓫꓵ ꓡꓰ ꓟꓽ ꓓꓵꓽ ꓙꓽ ꓗꓹ ꓠꓬꓲ ꓙꓽ ꓖꓳ ꓓꓴ ꓖꓶ ꓟꓽ ꓙꓳ ꓪ꓿ ꓠꓲꓹ ꓞ ꓠꓲꓹ ꓧꓳꓽ ꓬꓰ-ꓢꓴ ꓗꓸ ꓠꓯꓸ ꓬꓲ ꓐꓯˍ ꓟ ꓡꓰ ꓐꓰ ꓥꓪ ꓗꓸ ꓠꓯꓸ ꓛꓳ ꓡꓰ ꓐꓯ ꓕꓽ ꓕꓱ ꓡꓯꓼ ꓡꓰ ꓪꓴꓸ ꓓꓴ ꓠꓬꓲꓽ ꓐꓶꓽ ꓛꓳ ꓣꓳ ꓫꓵꓽ ꓕꓲ ꓐꓴ ꓕꓲ ꓜꓴꓻ ꓙꓳˍ ꓐꓷ ꓐꓰ ꓢꓷꓸ ꓪ ꓓꓻˍ ꓡꓳ꓿ ꓮꓽ ꓠꓱ ꓗꓪ ꓟ ꓡ ꓞꓳ ꓢ-ꓘꓰ-ꓬꓴ ꓡꓴꓽ ꓘꓹ 19 ꓕꓱ 1 ꓝꓲꓸ 10 ꓝꓲꓸ ꓗꓪ ꓥ ꓟꓲ ꓬꓲ ꓖꓳ ꓡꓱ ꓢ-ꓘꓰ-ꓬꓴ ꓟꓸ ꓟꓲ ꓙꓳˍ꓿ ꓢ-ꓘꓰ-ꓬꓴ ꓥ ꓟꓲ ꓝꓲꓸ ꓫ ꓗꓴ ꓢꓴ ꓪꓴꓸ ꓓꓵ ꓣꓱꓽ ꓢꓴ ꓥ ꓢꓲ ꓢꓲꓹ ꓜꓲ ꓓꓯ ꓗꓪ ꓛꓲ ꓬꓰ-ꓢꓴ ꓔꓯ ꓟꓶ ꓢꓲꓽ ꓔꓬ ꓢꓴ ꓕꓲ ꓣꓳ ꓥꓳ꓿ ꓖꓳ ꓕꓯ ꓬꓰ-ꓢꓴ ꓬꓲ ꓦꓲ ꓗꓪ ꓓꓵꓽ ꓡ ꓕꓯ ꓮ ꓡꓲ ꓐꓯˍ ꓡ꓿ ꓬꓰ-ꓢꓴ ꓠꓬ ꓬꓰ-ꓢꓴ ꓠꓲ ꓐꓯ ꓖꓶˍ ꓟ ꓠꓬ ꓢꓯꓼ ꓟꓬ ꓝꓸ ꓟ ꓣꓱꓽ ꓛꓰ ꓠꓬ ꓠꓬꓲꓸ ꓠꓬꓲ ꓦꓲ ꓕꓱ ꓟ ꓗꓪ ꓓꓵꓽ ꓡꓺꓳ꓿ ꓬꓲ ꓮꓽ ꓟꓬꓹ ꓐ-ꓡ-ꓦ ꓞꓲ ꓤ ꓡꓯꓹ ꓤ ꓥ ꓡꓳ ꓐꓰ ꓟꓸ ꓖꓶˍ ꓕꓯ ꓢ-ꓘꓰ-ꓬꓴ ꓗꓹ ꓛꓲ ꓡꓰ ꓢꓲ ꓢꓲ ꓒꓽꓳ ꓥꓪ ꓮꓽ ꓟ ꓔꓯ ꓘꓳꓹ ꓜꓽ ꓗꓷ ꓠꓬ ꓕꓲ ꓒꓯꓼ ꓘꓳꓹ ꓜꓽ ꓗꓷ ꓠꓬ ꓡꓲ ꓒꓯꓼ ꓡꓲ ꓖꓶ ꓓꓴ ꓥꓳ꓿ ꓠꓬꓲꓸ ꓟꓲ ꓗꓪ ꓚꓳꓸ ꓠꓬ ꓟꓽ ꓘꓳꓹ ꓜꓽ ꓪ ꓠꓽ ꓬꓰ ꓥꓳ꓿ ꓢꓲ ꓒꓽꓳ ꓥꓪ ꓙꓳˍ ꓟ ꓐꓳ ꓶ ꓙꓲꓽ ꓫꓸ ꓢꓴ ꓔꓯ ꓖꓶˍ ꓥꓳ ꓕꓲ ꓐꓶꓽ ꓟ ꓠꓽ ꓠꓲ ꓪꓴꓸ ꓡꓰ ꓠꓬꓲ ꓥꓳꓽ ꓟꓽ ꓜꓯꓼ꓾ ꓞꓽ ꓥꓳꓽ ꓟꓽ ꓜꓯꓼ꓾ ꓠꓲꓹ ꓡꓱ ꓥꓳꓽ ꓟꓽ ꓜꓯꓼ꓾ ꓡꓯꓼ ꓡꓳ ꓛꓲ ꓡꓳ ꓥꓳꓽ ꓟꓽ ꓜꓯꓼ ꓕꓱ ꓡꓱ ꓐꓰ ꓶꓼ ꓓꓳ ꓫꓱꓹ ꓓꓳ ꓬꓰ-ꓢꓴ ꓟꓸ ꓟꓲ ꓑ ꓙꓽˍ ꓕꓯ ꓕꓱ ꓡꓱ ꓗꓹ ꓪ ꓫꓬꓹ ꓐꓷ꓿ ꓕꓱ ꓡꓱ ꓗꓹ ꓢꓴ ꓔꓯ ꓠꓬ ꓪꓴ-ꓢ ꓟꓲꓽ ꓙꓬ ꓗꓪ ꓮꓸ ꓓꓲꓽ ꓒꓵꓽˍ ꓟ ꓣꓳ ꓚꓲˍ ꓟ ꓪꓴ-ꓢ ꓤ ꓠꓱ ꓚꓵ ꓪꓴ-ꓢ ꓮꓸ ꓓꓲꓽ ꓠꓲꓹ ꓟ ꓢꓽˍ ꓟ ꓡ ꓞꓳ ꓕꓲ ꓜꓴꓻ ꓟ ꓥ ꓪ꓿ ꓮꓸ ꓫꓵ ꓡꓰ ꓠꓬꓲꓽ ꓘꓶꓽ ꓐꓯ ꓟꓽ ꓛꓵ꓿ ꓕꓲ ꓘꓶꓽ ꓐꓯ ꓕꓲ ꓖꓼ ꓢꓴˍ ꓡꓰ ꓬꓰ-ꓢꓴ ꓗꓸ ꓠꓯꓸ ꓒꓵꓽ ꓛꓳˍ ꓟ ꓡꓯꓼ ꓡꓳ ꓛꓲ ꓡꓳ ꓡꓳˍ ꓡꓰ ꓠꓬꓲꓽ ꓘꓳ ꓡꓱ ꓕꓳ ꓕꓳ ꓶ 9 ꓕꓱ 6 ꓝꓲꓸ 7 ꓝꓲꓸ ꓗꓪ ꓐꓯˍ ꓕꓯ ꓟꓽ ꓓ ꓟꓽ ꓢ ꓟ ꓔꓯ ꓪꓴ-ꓢ ꓟꓽ ꓗꓹ ꓛꓲ ꓡꓯꓼ ꓡꓳ ꓡꓳˍ ꓡꓰ ꓠꓲꓹ ꓟ ꓡꓱ ꓡꓱˍ ꓡꓰ ꓦ ꓡꓱ ꓐꓳ ꓐꓳˍ ꓡꓰ ꓣꓱꓽ ꓙ ꓡ ꓢꓴ ꓔꓯ ꓠꓬ ꓪꓴ-ꓢ ꓮꓽ ꓘꓶꓹ ꓘꓳ ꓣꓴˍ ꓥ ꓐꓯˍ ꓟ ꓠꓬ ꓕꓱ ꓗꓪ ꓡ ꓞꓳ ꓡꓲ ꓣꓳ ꓬꓰ-ꓢꓴ ꓛꓳꓽ ꓒꓯꓹ ꓐꓰ ꓢ-ꓘꓰ-ꓬꓴ ꓐꓴ ꓔꓯ ꓠꓽ ꓪꓴ-ꓢ ꓟꓲꓽ ꓙꓬ ꓗꓪ ꓮꓸ ꓓꓲꓽ ꓒꓵꓽˍ ꓟ ꓚ ꓗꓷꓳ꓿ ꓬꓲ ꓪꓽ ꓠꓽ ꓠꓴ ꓕꓱ ꓡꓱ ꓬꓰ ꓖꓳ ꓡꓱ ꓬꓰ ꓡꓰ ꓐꓯ ꓟꓽ ꓛꓵ꓿ ꓬꓲ ꓖꓳ ꓡꓱ ꓬꓲ ꓓꓻ ꓬꓲ ꓓꓵꓽ ꓙꓽ ꓢꓲ ꓠꓲ ꓞꓼ ꓐꓰ ꓟꓽ ꓓꓵꓽ ꓙꓽ ꓟꓬꓽ ꓟꓬꓽ ꓡꓯꓼ ꓡꓳ ꓡꓳ ꓥꓳ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓖꓳ ꓡꓱ ꓥꓳ꓿ ꓗꓳ ꓐꓳ ꓔ ꓑꓳ ꓛꓳꓽ ꓒꓯꓹ ꓠꓲ ꓟꓽ ꓢꓯꓼ ꓖꓶ ꓡ ꓥ ꓟꓲ ꓣꓳ ꓠꓲꓹ ꓟ ꓗꓪ ꓓꓵꓽ ꓙꓽ ꓢꓲ ꓠꓲ ꓬꓲ ꓖꓳ ꓡꓱ ꓪꓴ-ꓢ ꓠꓯꓸꓼ ꓗꓪ ꓦ ꓡꓱ ꓐꓳ ꓐꓳ ꓙꓰˍ ꓟ ꓠꓽ ꓪꓴ-ꓢ ꓟꓲꓽ ꓙꓬ ꓗꓪ ꓬꓲ ꓒꓵꓽ ꓘꓶꓸ ꓒꓵꓽˍ ꓟ ꓮꓽ ꓘꓶꓸ ꓣꓳ ꓚꓵˍ ꓟ ꓪꓴ-ꓢ ꓤ ꓠꓱ ꓚꓵ ꓥꓳ ꓐꓯˍ ꓟ ꓔꓯ ꓟꓳꓸ ꓬꓲ ꓪꓴꓸ ꓕꓲ ꓘꓶꓽ ꓠꓬ ꓬꓰ-ꓢꓴ ꓬꓲ ꓐꓯ ꓘꓶꓽ ꓑ ꓙꓽˍ ꓕꓯ ꓬꓲ ꓪꓴꓸ ꓕꓲ ꓫꓵꓽ ꓟ ꓠꓬ ꓞꓼ ꓐꓰ ꓔꓴ ꓡ ꓢꓲ ꓞꓼ ꓐꓰ ꓖꓼ ꓙꓽ ꓐꓷ꓿ ꓠꓱꓸ ꓐꓯ ꓮꓸ ꓫꓵ ꓔꓯ ꓥ ꓟꓲ ꓗꓸ ꓠꓯꓸ ꓢꓲ ꓗꓪ ꓛꓬꓻ ꓔꓲ ꓢꓲ ꓠꓲ ꓟ ꓙ ꓖꓴ ꓖꓴ ꓬꓰ-ꓢꓴ ꓔꓯ ꓓꓽ ꓪꓴꓸ ꓛꓳ ꓙꓽ ꓐꓷ꓿ ꓖꓳ ꓟ ꓡꓰ ꓐꓰ ꓣꓳ ꓥ ꓟꓲ ꓟꓲ ꓠꓯ ꓗꓪ ꓟ ꓗꓹ ꓛꓲ ꓓꓴˍ ꓐꓰ ꓟꓲ ꓠꓯ ꓗꓪ ꓟ ꓬꓲ ꓫꓵꓹ ꓙꓽ ꓙꓲ ꓟ ꓕꓯꓽ ꓢꓲ ꓗꓪ ꓠꓬ ꓟꓽ ꓓ ꓟ ꓠꓬ ꓪꓴ-ꓢ ꓔꓯ ꓠ ꓐꓽ ꓕꓲ ꓪꓴꓸ ꓓꓵ ꓗꓪ ꓗꓷ ꓔ꓿ ꓘꓴ ꓜꓲ ꓞꓳ ꓪꓴꓸ ꓓꓵ ꓠꓬ ꓙꓲ-ꓢꓴ ꓥ ꓡꓳ ꓐꓯˍ ꓟ ꓡꓰ ꓐꓰ ꓣꓳ ꓢꓲ ꓒꓽ ꓬꓰ-ꓢꓴ ꓔꓯ ꓓꓽ ꓪꓴꓸ ꓚꓬꓹ ꓔ ꓟ ꓔꓯ ꓠꓬ ꓪꓴ-ꓢ ꓮꓽ ꓘꓶꓸ ꓠꓲꓽ ꓒꓴ ꓓꓴ ꓟ ꓥ ꓪ꓿ ꓕꓲ ꓘꓶꓽ ꓕꓲ ꓗꓪ ꓥ ꓠꓬꓲꓽ ꓘꓶꓽ ꓕꓲ ꓘꓶꓽ ꓠꓯꓸꓼ ꓗꓪ ꓣꓳ ꓡꓳꓸ ꓠꓬꓹ ꓕꓯ ꓬꓰ-ꓢꓴ ꓶꓼ ꓓꓳ ꓑ ꓙꓽˍ ꓕꓯ ꓕꓲ ꓗꓪ ꓡꓴꓽ ꓘꓹ 8 ꓕꓱ 1 ꓝꓲꓸ 3 ꓝꓲꓸ ꓗꓪ ꓬꓰ-ꓢꓴˍ ꓐꓰ ꓕꓲ ꓛꓳꓺ ꓟꓲꓽ ꓬꓲꓻ ꓠꓲꓹ ꓫꓵ ꓡ ꓐꓷ꓿ ꓬꓰ-ꓢꓴ ꓟꓸ ꓟꓲ ꓑ ꓙꓽ ꓡ ꓕꓯ ꓬꓰ-ꓢꓴˍ ꓐꓰ ꓕꓲ ꓛꓳꓺ ꓬꓰ-ꓢꓴ ꓮꓸ ꓫꓵ ꓬꓰ ꓠꓬ ꓖꓳ ꓫꓵꓽ ꓪꓴꓸ ꓗꓪ ꓬꓰ-ꓢꓴ ꓬꓰˍ ꓟ ꓟꓲꓽ ꓗꓪ ꓔ ꓠꓲꓹ ꓫꓵˍ ꓟ ꓠꓲꓹ ꓟ ꓙꓳ ꓡꓳ ꓫꓵꓽ ꓠꓬꓲꓽ ꓜꓴꓻ ꓕꓲ ꓜꓴꓻ ꓟ ꓠꓬ ꓕꓱ ꓡꓱ ꓗꓹ ꓐꓷ ꓥ꓿ ꓔꓲ ꓗꓪ ꓡꓴꓽ ꓘꓹ ꓕꓳ ꓶ 8 ꓕꓱ 1 ꓝꓲꓸ 3 ꓝꓲꓸ ꓗꓪ ꓛꓲ ꓡꓳꓸ ꓠꓬꓹ ꓕꓯ ꓕꓲ ꓡꓰ ꓡꓳꓸ ꓟꓳ ꓓ ꓥ꓿ ꓖꓳ ꓗꓸ ꓠꓯꓸ ꓮꓽ ꓟꓬꓹ ꓠꓬꓲ ꓟꓽ ꓥ ꓠꓬ ꓬꓰ-ꓢꓴ ꓠꓽ ꓬꓲ ꓛꓳꓽ ꓒꓯꓹ 12 ꓣꓳˍ ꓐꓰ ꓕꓲ ꓪꓺꓼ ꓡꓳ ꓒꓱ ꓗꓹ ꓒꓱ ꓗꓪ ꓓꓳ ꓙꓰ ꓢꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓬꓰˍ ꓡꓳ꓿ ꓧꓶꓸ ꓕꓯ ꓠꓲꓽ ꓥꓶˍ ꓟ ꓦꓻ ꓜꓶꓽ ꓞꓹ ꓢꓴˍ ꓐꓰ ꓬꓲ ꓡꓰ ꓠꓻ ꓫꓬꓼ ꓠꓻ ꓒꓬꓽ ꓫꓬꓹ ꓓꓻ ꓡꓰˍ ꓟ ꓤ ꓟꓶ ꓤ ꓕꓲ ꓧꓳꓽˍ ꓟꓲ ꓬꓲ ꓔꓯ ꓛꓳ ꓙꓰˍ ꓡꓳ꓿ ꓬꓲ ꓖꓳ ꓓꓱꓽ ꓗꓪ ꓐꓰ ꓬꓰ-ꓢꓴ ꓡꓰ ꓠꓲꓽ ꓫꓵꓽ ꓟ ꓖꓼ ꓓꓳ ꓗꓷˍ ꓟ ꓟ-ꓖ-ꓓ-ꓡꓲ ꓢꓴ ꓟ-ꓡꓲˍ ꓐꓰ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠˍ ꓐꓰ ꓢꓴ-ꓢ-ꓠˍ ꓐꓰ ꓠꓱꓸ ꓐꓯꓼ ꓤ ꓟꓶ ꓤ ꓮꓽ ꓟꓬꓹ ꓣꓳ ꓠꓬ ꓚꓲꓸ ꓛꓬ ꓒꓴ ꓣꓱꓽ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓣꓱꓽ ꓙˍ ꓡꓳ꓿ ꓬꓰ-ꓢꓴ ꓶꓼ ꓓꓳ ꓑ ꓙꓽ ꓕꓯ ꓬꓰ-ꓢꓴ ꓟꓸ ꓟꓲ ꓑ ꓙꓽ ꓕꓯ ꓬꓲ ꓪꓽ ꓠꓲꓹ ꓟ ꓠꓯꓸꓼ ꓗꓪ ꓓꓵꓽ ꓡꓰ ꓢꓲ ꓠꓲ ꓬꓰ-ꓢꓴˍ ꓐꓰ ꓕꓲ ꓛꓳꓺˍ ꓡꓰ ꓟꓲꓽ ꓣꓱꓻ ꓔꓴ ꓡ ꓓꓴ ꓟ ꓤ ꓟꓶ ꓤ ꓕꓲ ꓧꓳꓽ ꓙꓳˍ ꓐꓷ ꓙꓳ꓿ ꓕꓱ ꓕꓲ ꓧꓳꓽ ꓟ ꓠꓬ ꓬꓰ-ꓢꓴ ꓠꓴ ꓠꓽ ꓠꓲ ꓟꓸ ꓟꓲ ꓟꓸ ꓢꓴ ꓟ ꓥꓳ꓿ ꓥꓪ ꓠꓴ ꓠꓽ ꓠꓲ ꓟꓸ ꓟꓲ ꓟꓸ ꓟꓽ ꓗꓴꓸ ꓓꓳ ꓫꓬ ꓠꓲ ꓥꓪ ꓠꓴ ꓐ ꓡ ꓕꓲ ꓔꓱꓹ ꓗꓪ ꓟꓳꓼ ꓡꓳ ꓢ ꓪꓴꓽ ꓟꓳꓼ ꓡꓳ ꓜꓻ ꓟꓶꓼ ꓘꓶꓽ ꓠꓯꓼ ꓠꓯꓼ ꓜꓻ ꓫꓬꓹ ꓖꓴ ꓓꓴ ꓥ ꓐꓯ ꓢꓲ ꓠꓲ ꓑꓸ ꓑꓸ ꓒꓵꓽ ꓢꓴ ꓒꓵꓽ ꓮꓸ ꓫꓵ ꓬꓰ ꓢꓴ ꓬꓰ ꓖꓳ ꓡꓱ ꓐꓰ ꓧꓪꓽ ꓗꓴꓸ ꓓꓵ ꓕꓲ ꓛꓱꓽ ꓗꓪ ꓣꓱꓽ ꓙ ꓟꓴ ꓙˍ ꓟ ꓤ ꓟꓶ ꓤ ꓕꓲ ꓧꓳꓽ ꓓꓳ ꓡ ꓐꓷ ꓐꓰ ꓢꓷ ꓪ ꓓꓻ ꓡꓳ꓿ ꓕꓱ ꓟ ꓠꓬ ꓬꓰ-ꓢꓴ ꓶꓼ ꓓꓳ ꓟꓸ ꓟꓲ ꓢꓯꓼ ꓟꓬ ꓝꓸ ꓟ ꓐꓯ ꓘꓶꓽ ꓑ ꓙꓽˍ ꓕꓯ ꓬꓲ ꓪꓽ ꓥ ꓟꓲ ꓗꓹ ꓛꓲ ꓘꓳ ꓣꓴ ꓢꓲ ꓠꓲ ꓕꓲ ꓛꓳꓺꓼ ꓡꓰ ꓟꓬꓱꓽ ꓗꓪ ꓔ ꓑꓯꓹ ꓡꓯꓽ ꓘꓳˍ ꓟ ꓔ ꓬꓰ ꓡꓯꓽ ꓘꓳˍ ꓟ ꓠꓲꓹ ꓟ ꓓꓵꓽ ꓢꓴ ꓕꓲ ꓜꓴꓻ ꓟ ꓥꓳ꓿ ꓮ ꓠꓱ ꓗꓪ ꓟ ꓡꓱ-ꓔꓲ-ꓬ ꓐꓯ ꓢꓴ ꓟ ꓔꓯ ꓠꓬ ꓣꓳꓽ ꓮ ꓕꓯꓽ ꓖꓶ ꓢꓷꓸˍ ꓥꓳ꓿ ꓝꓲ ꓓꓴ ꓕꓳ ꓶ 16 ꓕꓱ 14 ꓝꓲꓸ 15 ꓝꓲꓸ ꓗꓪ ꓒꓳ-ꓡꓳ ꓡꓰ ꓶꓼ ꓓꓳ ꓫꓱꓹ ꓓꓳ ꓟꓸ ꓢꓲ ꓠꓲ ꓦ ꓡꓱ ꓡ ꓗꓸ ꓠꓯꓸ ꓒꓳ-ꓡꓳˍ ꓐꓰ ꓬꓲ ꓛꓳꓽ ꓒꓯꓹ ꓐꓴ ꓔꓯ ꓘꓳ ꓣꓴ ꓢꓲ ꓠꓲ ꓬꓲ ꓦꓲ ꓗꓪ ꓔꓬ ꓡꓯ ꓐꓰ ꓕꓱ ꓡꓱ ꓒꓳ-ꓡꓳ ꓬꓰˍ ꓟ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓠꓹ ꓟ ꓐꓱ ꓬꓲ ꓪꓽ ꓥ ꓟꓲ ꓕꓱ ꓡꓱ ꓮꓽ ꓘꓶꓸ ꓠꓲꓹ ꓒꓵꓽ ꓠꓲꓹ ꓡꓱˍ ꓟ ꓕꓲ ꓜꓴꓻ ꓓꓳ ꓡ ꓐꓷ꓿ ꓕꓱ ꓟ ꓥ ꓟꓲ ꓪꓴ-ꓢ ꓟꓲꓽ ꓙꓬ ꓗꓪ ꓢꓪꓸ ꓠꓬꓲ ꓕꓯ ꓮꓸ ꓓꓲꓽ ꓒꓵꓽˍ ꓟ ꓕꓲ ꓜꓴꓻ ꓥ ꓪ꓿ ꓞꓼ ꓐꓰ ꓔꓴ ꓙꓰ ꓢꓲ ꓖꓼ ꓙꓰˍ ꓟ ꓐꓰ ꓟꓬꓱꓽ ꓗꓪ ꓔ ꓑꓯꓹ ꓡꓯꓽ ꓘꓳˍ ꓟ ꓕꓱ ꓟ ꓠꓽ ꓪꓴ-ꓢ ꓟꓲꓽ ꓙꓬ ꓗꓪ ꓮꓸ ꓓꓲꓽ ꓣꓳ ꓚꓲˍ ꓟ ꓮꓸ ꓓꓲꓽ ꓒꓵꓽˍ ꓟ ꓪꓴ-ꓢ ꓠꓲꓹ ꓟ ꓠꓯꓸꓼ ꓗꓪ ꓮꓸ ꓓꓲꓽ ꓗꓹ ꓛꓲˍ ꓟ ꓕꓲ ꓜꓴꓻ ꓥ ꓪ꓿ ꓪꓴꓸ ꓟ ꓠꓬ ꓠꓬꓲꓽ ꓜꓴꓻ ꓕꓲ ꓜꓴꓻ ꓟ ꓖꓳ ꓟ ꓥꓳ꓿ ꓢ ꓜꓴꓻ ꓕꓲ ꓜꓴꓻ꓾ ꓢ ꓜꓴꓻ ꓕꓲ ꓜꓴꓻ ꓗꓪ ꓠꓬ ꓠꓲꓹ ꓟ ꓫꓸ ꓫꓸ ꓗꓷ ꓡꓰ ꓣꓳ ꓫꓵꓽ ꓕꓲ ꓜꓴꓻ ꓙꓳˍ ꓢꓲ ꓐꓷ꓿ ꓕꓱ ꓗꓪ ꓠꓲꓹ ꓟ ꓫꓸ ꓫꓸ ꓗꓷ ꓡꓰˍ ꓟ ꓠꓬ ꓟ-ꓘꓳ ꓕꓳ ꓶ 10 ꓕꓱ 17 ꓝꓲꓸ꓾ 22 ꓝꓲꓸ ꓗꓪ ꓛꓲ ꓡꓳꓹ ꓠꓬ ꓕꓯ ꓜꓽ ꓖꓴ ꓡꓯꓸ ꓞꓳ ꓐꓳ ꓒ ꓕꓲ ꓣꓳ ꓬꓰ-ꓢꓴ ꓔꓯ ꓡ ꓪ꓿ ꓟꓸ ꓒꓴ ꓥꓪ ꓡꓰ ꓬꓰ ꓠ ꓗꓹ ꓡ ꓐꓯ ꓕꓯ ꓬꓲ ꓠꓬ ꓞꓳ ꓐꓳ ꓓꓽ ꓟ ꓥ ꓢꓲ ꓠꓲ ꓬꓰ-ꓢꓴ ꓔꓯ ꓢꓯꓼ ꓟꓬ ꓙ ꓖꓴ ꓮ ꓡꓲ ꓢꓲ ꓛꓲ ꓓ ꓐꓯ ꓕꓯ ꓠꓬ ꓠꓴ ꓠꓬ ꓪꓴ-ꓢ ꓙꓵꓽ ꓗ ꓮꓽ ꓙꓵ ꓔꓯ ꓛꓳ ꓐꓯ ꓕꓯ ꓳꓸ ꓟ ꓥ ꓤ ꓠꓱ ꓔ ꓕꓽ ꓡꓰ ꓛꓳ ꓦꓻ ꓡꓯ ꓕꓱ ꓡꓱ ꓐꓯ ꓪ꓿ ꓳ ꓡꓱ ꓥꓳ ꓐꓯ ꓠꓴ ꓕꓲ ꓫꓵꓽ ꓛꓸ ꓢꓲ ꓥ ꓠꓴ ꓙꓳˍ ꓟ ꓪꓴꓽ ꓗꓷ ꓢꓲ ꓠꓲ ꓥ ꓗꓸ ꓠꓯꓸ ꓛꓳ ꓡꓯ ꓐꓰ ꓕꓱ ꓡꓱ ꓐꓯ ꓖꓶ ꓩꓴ ꓪ꓿ ꓕꓱ ꓡꓱ ꓐꓯ ꓖꓶ ꓩꓴ ꓕꓽ ꓬꓲ ꓠꓬ ꓙꓳ ꓒ ꓥ ꓑꓶꓸ ꓓꓴ ꓠꓴ ꓙꓳˍ ꓟ ꓮꓽ ꓙꓵ ꓪꓴꓽ ꓗꓷ ꓢꓲ ꓥ ꓗꓸ ꓠꓯꓸ ꓛꓳ ꓡꓯ ꓐꓯ ꓕꓽ ꓪꓴꓽ ꓩꓴ ꓓꓴ ꓡꓰ ꓟꓽ ꓥ꓾ ꓛꓳ ꓙꓰ ꓓꓴ ꓡꓰ ꓟꓽ ꓥ ꓢꓲ ꓠꓲ ꓠꓲꓹ ꓟ ꓘꓶꓹ ꓫꓸ ꓡꓰ ꓢꓲ ꓬꓲ ꓒꓬꓱꓽ ꓑꓶꓸ ꓡꓰ ꓢꓲ ꓠꓲ ꓠꓲꓹ ꓟ ꓫꓸ ꓫꓸ ꓐꓰ ꓬꓲ ꓦꓲ ꓗꓪ ꓚꓱꓹ ꓙꓳ ꓙꓳ꓿ ꓪꓴꓸ ꓟ ꓕꓲ ꓣꓳ ꓝꓲ ꓓꓴ 24 ꓕꓱ 24꓾ 25 ꓝꓲꓸ ꓗꓪ ꓒꓳ-ꓡꓳ ꓔꓯ ꓢꓲ-ꓢ-ꓡꓰ ꓗꓪ ꓢ ꓘꓳꓼ ꓐꓱ ꓔ ꓕꓯ ꓒꓲ-ꓡꓲ-ꓫꓲ ꓐꓯˍ ꓟ ꓕꓱ ꓟ ꓠꓬ ꓟꓯꓼ ꓕꓲ ꓔꓴ ꓙꓵꓽ ꓢꓲ ꓒꓽ ꓕꓲ ꓣꓳ ꓥ ꓡꓳ꓿ ꓖꓳ ꓡꓱ ꓗꓷ ꓡꓰˍ ꓟ ꓗꓪ ꓒꓳ-ꓡꓳ ꓠꓲ ꓒꓴ ꓔꓲ ꓖꓶ ꓡ ꓢꓲ ꓥ ꓔꓯ ꓥ ꓫꓵꓽ ꓪꓴꓽ ꓟ ꓔꓯ ꓫꓬꓹ ꓪꓴꓽ ꓡ ꓢꓲ ꓥ ꓔꓯ ꓐꓱ ꓓꓴꓽ ꓙꓳ ꓓꓳ ꓠ ꓬꓰ ꓙ ꓡꓯ ꓐꓯ ꓠꓴ ꓟ ꓒꓳ-ꓡꓳ ꓠꓲ ꓒꓴ ꓖꓶ ꓡ ꓟ ꓔꓯ ꓦꓴ ꓠꓬꓹ ꓔꓬ ꓢꓲ ꓠꓲ ꓕꓲ ꓘꓳꓼ ꓦꓴ ꓠꓬꓹ ꓒꓴ ꓟꓽ ꓖꓶ ꓡ꓾ ꓠꓬꓲꓽ ꓘꓳꓼ ꓦꓴ ꓠꓬꓹ ꓒꓴ ꓟꓽ ꓖꓶ ꓡ꓿ ꓪꓴꓸ ꓔꓯ ꓒꓳ-ꓡꓳ ꓔꓯ ꓬꓲ ꓠꓬꓹ ꓐꓴ ꓔ ꓕꓲ ꓧꓪꓹ ꓧꓪꓹ ꓐꓱ ꓓꓴꓽ ꓙꓳ ꓘꓴ ꓔꓯ ꓡ ꓢꓲ ꓠꓲ ꓟꓸ ꓟꓲ ꓚ ꓟꓸ ꓪꓽ ꓗꓹ ꓪꓴꓸ ꓡꓰ ꓬꓰ ꓠꓬꓹ ꓥ ꓙꓳ꓿ ꓕꓲ ꓠꓬꓲ ꓙꓳˍ ꓠꓬ ꓒꓳ-ꓡꓳ ꓠꓬ ꓢ ꓖꓪ ꓡ ꓟ ꓐꓯ ꓟꓴ ꓟꓸ ꓟꓲ ꓐꓰ ꓢꓯꓼ ꓟꓬ ꓝꓸ ꓟ ꓟꓸ ꓟꓲ ꓬꓲ ꓫꓵꓹ ꓙꓵꓽ ꓜꓲ ꓜꓲ ꓡꓰ ꓬꓰ-ꓢꓴ ꓙꓲ-ꓢꓴ ꓟꓸ ꓟꓲ ꓟꓸ ꓖꓶˍ ꓕꓯ ꓒꓲ-ꓡꓲ ꓫꓵꓽ ꓠꓬ ꓬꓲ ꓠꓲꓽ ꓟ ꓮꓽ ꓘꓶꓻ ꓫꓸ ꓡꓰꓳ꓿ ꓙꓳ ꓦꓲ ꓡꓰ ꓪ꓿ ꓙꓳ ꓡꓰ ꓢꓲ ꓠꓲ ꓠꓲꓽ ꓟ ꓡꓶꓸ ꓓꓴ ꓟꓽ ꓥ ꓢꓲ ꓠꓲ ꓕꓱ ꓕꓲ ꓧꓪꓹ ꓟ ꓠꓬ ꓠꓴ ꓙꓲ ꓦ ꓢ ꓖꓪ ꓥꓪ ꓡꓯꓼ ꓕꓱ ꓕꓯ ꓝꓮꓲ ꓕꓲ ꓧꓪꓹ ꓠꓴ ꓔꓯ ꓘꓴ ꓓꓯ ꓡ ꓥꓳ ꓐꓯ ꓖꓶ ꓪ꓿ ꓬꓲ ꓠꓲꓹ ꓟ ꓗꓪ ꓪꓴ-ꓢ ꓟꓸ ꓟꓲ ꓑ ꓙꓽ ꓕꓯ ꓠꓲꓹ ꓟ ꓮꓽ ꓘꓶꓻ ꓫꓸ ꓐꓯ ꓟꓴ ꓘꓶꓽˍ ꓟ ꓟꓸ ꓟꓲ ꓑ ꓙꓽ ꓕꓯ ꓠꓲꓹ ꓟ ꓗꓹ ꓟꓽ ꓛꓵ꓿ ꓖꓳ ꓡꓱ ꓥ ꓟꓲ ꓒꓲ-ꓡꓲ-ꓫꓲ ꓠꓲꓹ ꓟ ꓟꓽ ꓡꓶꓸ꓿ ꓙꓶꓻ ꓩꓴ ꓢꓲꓽ ꓢꓲ ꓠꓲ ꓮ ꓟꓶ ꓕꓲ ꓦꓯꓼ ꓮ ꓟꓶ ꓕꓲ ꓧꓪꓸ ꓚ ꓟꓳ ꓡꓯ ꓢꓲ ꓠꓬꓲꓸ ꓟꓲ ꓠꓴ ꓙꓬ ꓐꓯ ꓢꓲ ꓠꓲ ꓐꓱ ꓓꓴꓽ ꓗꓪ ꓡꓽ ꓬꓲ ꓝꓳ ꓙꓳ꓿ ꓒꓲ-ꓡꓲ-ꓫꓲ ꓕꓱ ꓟ ꓠꓬ ꓗꓸ ꓠꓯꓸ ꓕꓽ ꓠꓽ ꓠꓲ ꓬꓴ-ꓓ ꓡ ꓞꓳ ꓐꓴ ꓔ ꓔꓲ ꓟꓽ ꓪꓽ ꓢꓲ ꓠꓲ ꓣꓳ ꓟ ꓟꓯꓼ ꓢꓲ ꓒꓽ ꓓꓽ ꓟ ꓡꓰ ꓠꓱꓸ ꓐꓯꓼ ꓕꓲ ꓖ ꓗꓪ ꓚꓵꓸ ꓩꓴ ꓑ ꓩ ꓥ ꓙꓳ꓿ ꓖꓳ ꓕꓯ ꓬꓲ ꓠꓬ ꓬꓰ-ꓢꓴ ꓔꓯ ꓦ ꓡꓱ ꓟꓽ ꓪ꓿ ꓬꓲ ꓙꓵꓹ ꓦꓬꓼ ꓠꓬꓲ ꓙꓶꓻ ꓩ ꓟ ꓑꓶꓸ ꓓꓴ ꓕꓱ ꓡꓱ ꓗꓷ ꓡꓰꓳ꓿ ꓖꓳ ꓠꓬꓲ ꓬꓰ-ꓢꓴ ꓑ ꓟꓸ ꓟꓲ ꓑ ꓙꓽˍ ꓕꓯ ꓶꓼ ꓓꓳ ꓫꓱꓹ ꓓꓳ ꓑ ꓙꓽˍ ꓕꓯ ꓠꓲꓹ ꓟ ꓫꓸ ꓢꓴ ꓒꓬꓱꓽ ꓠꓲꓹ ꓟ ꓮꓽ ꓘꓶꓻ ꓫꓸ ꓡꓰ ꓢꓴ ꓞꓳ ꓐꓳ ꓙ ꓖꓴ ꓡꓯꓸ ꓥ ꓟꓲ ꓠꓲꓹ ꓟ ꓫꓸ ꓫꓸ ꓗꓷ ꓡꓰ ꓢꓲ ꓠꓲ ꓡꓽ ꓬꓲ ꓪ꓿ ꓒꓲ-ꓡꓲ-ꓫꓲ ꓥ ꓟꓲ ꓠꓲꓹ ꓟ ꓮꓽ ꓘꓶꓻ ꓫꓸ ꓙꓳ ꓦꓲ ꓡꓰ ꓪ ꓐꓯ ꓥ ꓬꓲ ꓠꓬ ꓮꓽ ꓘꓶꓸ ꓒꓳ-ꓡꓳ ꓡꓰ ꓐꓯ ꓟꓴ ꓘꓶꓽˍ ꓟ ꓟꓸ ꓟꓲ ꓬꓲ ꓫꓵꓹ ꓙꓵꓽ ꓟꓸ ꓡ ꓕꓯ ꓮꓽ ꓘꓶꓸ ꓙꓳ ꓡꓰꓳ꓿ ꓠꓲꓹ ꓟ ꓮꓽ ꓘꓶꓸ ꓫꓸ ꓕꓲ ꓕꓲ ꓣꓳ ꓟ ꓠꓽ ꓠꓲ ꓠꓲꓹ ꓟ ꓠꓽ ꓫꓸ ꓠꓽ ꓫꓸ ꓗꓴꓸ ꓥ꓿ ꓖꓳ ꓡꓱ ꓥ ꓟꓲ ꓪꓴ-ꓢ ꓔꓯ ꓟꓳꓸ ꓒꓳꓹ ꓬꓲꓼ ꓡ ꓟ ꓠꓲꓹ ꓟ ꓟꓽ ꓙꓳ꓿ ꓮ ꓥꓪ ꓠꓽ ꓕꓱ ꓡꓱ ꓠꓲꓹ ꓟ ꓫꓸ ꓓꓳ ꓫꓬ ꓠꓯ ꓮ ꓡꓲ ꓢꓲ ꓠꓲ ꓜꓳꓽ ꓡ ꓠ ꓔ꓿ ꓮ ꓟꓲ ꓚꓬꓹ ꓙ ꓡꓯ ꓮ ꓟꓲ ꓢꓪꓸ ꓙ ꓡꓯ ꓐꓯ ꓓꓴˍ ꓟꓲ ꓟꓽ ꓙꓳ꓿ ꓠꓲꓹ ꓟ ꓫꓸ ꓠꓬ ꓖꓳ ꓡꓱ ꓫꓸ ꓠꓲ ꓖꓳ ꓡꓱ ꓦꓲ ꓘꓴꓻ ꓡ ꓬꓲ ꓒꓲ-ꓡꓲ-ꓫꓲ ꓥ ꓟꓲ ꓠꓲꓹ ꓟ ꓮꓽ ꓘꓶꓻ ꓫꓸ ꓔ ꓕꓯ ꓠꓬ ꓒꓳ-ꓡꓳ ꓔꓯ ꓡꓻ ꓬꓲ ꓝꓲ ꓬꓲ ꓦꓲ ꓗꓪ ꓬꓲ ꓓꓯ ꓠꓲꓹ ꓟ ꓫꓸ ꓠꓬ ꓕꓱ ꓟ ꓫꓵꓽ ꓙꓲ ꓖꓴ ꓟꓽ ꓙꓳ꓿ ꓕꓱ ꓟ ꓠꓬ ꓪꓴ-ꓢ ꓠꓲꓹ ꓒꓴˍ ꓡ꓾ ꓪꓴ-ꓢ ꓟꓲ ꓟꓽ ꓠꓲꓹ ꓒꓴ꓿ ꓬꓲ ꓠꓬ ꓬꓲ ꓔꓱꓽ ꓫꓵ ꓗꓪ ꓦꓰꓼ ꓔꓬ ꓓꓵꓽ ꓙ ꓒꓳꓹ ꓬꓲꓼ ꓡ ꓓꓴ ꓟꓽ ꓢꓷꓸ꓾ ꓟꓽ ꓓꓵꓽ ꓙ ꓡ ꓓꓴ ꓟꓽ ꓢꓷꓸ꓾ ꓬꓲ ꓔꓱꓽ ꓫꓵ ꓗꓪ ꓕꓱ ꓡꓱ ꓠꓲꓹ ꓟ ꓮꓽ ꓘꓶꓻ ꓫꓸ꓾ ꓮꓽ ꓘꓶꓻ ꓫꓸ ꓙꓵ ꓥ꓿ ꓕꓱ ꓡꓱ ꓫꓵꓽˍ ꓟꓲ ꓙꓳ ꓠꓹ ꓐꓷ꓿ ꓬꓰ-ꓢꓴ ꓟꓸ ꓟꓲ ꓑ ꓙꓽˍ ꓕꓯ ꓕꓱ ꓡꓱ ꓫꓵꓽ ꓙꓳˍ ꓐꓷ꓿ ꓠꓬꓲꓸ ꓟꓲ ꓣꓳ ꓡ ꓞꓳ ꓗꓳ ꓡꓳ ꓗꓪ ꓥ ꓟꓲ ꓖꓳ ꓡꓱ ꓥꓳ꓿ ꓕꓲ ꓧꓪꓹ ꓕꓲ ꓧꓪꓹ ꓪꓴ-ꓢ ꓐꓯ ꓘꓶꓽ ꓗꓪ ꓐꓰ ꓣꓳ ꓔꓯ ꓗꓸ ꓬꓯꓼ ꓡ ꓕꓯ ꓠꓲꓹ ꓟ ꓠꓽ ꓫꓸ ꓗꓴꓸ ꓥ꓿ ꓫꓸ ꓗꓴꓸ ꓥ ꓟꓲ ꓫꓸ ꓔ ꓟ ꓐꓰ ꓕꓲ ꓡꓰ ꓠꓲꓹ ꓟ ꓡꓶꓸ ꓓꓳ ꓡ ꓟ ꓮ ꓟꓶ ꓚꓳꓹ ꓥꓪ ꓕꓱ ꓡꓱ ꓮꓽ ꓟꓽ ꓬꓰꓳ ꓐꓯ ꓓꓴ ꓟ ꓠꓲꓹ ꓟ ꓡꓶꓸ ꓓꓳ ꓡ ꓟ ꓠꓲꓹ ꓟ ꓟꓽ ꓙꓳ꓿ ꓞꓳ ꓐꓳˍ ꓡꓰ ꓐꓰ ꓙꓰ ꓗꓷ ꓥ ꓠꓬ ꓒꓲ-ꓡꓲ-ꓫꓲˍ ꓡꓰ ꓐꓰ ꓮ ꓟꓶ ꓕꓲ ꓧꓪꓹ ꓐꓯ ꓢꓲ ꓠꓲ ꓬꓲ ꓦꓬꓼ ꓠꓬꓲ ꓟ ꓙꓶꓽ ꓩ ꓕꓱ ꓡꓱ ꓫꓵꓽ ꓠꓲꓹ ꓟ ꓙꓳ ꓗꓴ ꓥ꓿ ꓣꓳ ꓠꓬ ꓖꓳ ꓡꓱ ꓬꓰ ꓟꓽ ꓓ꓿ ꓪꓴ-ꓢ ꓐꓯ ꓘꓶꓽ ꓗꓪ ꓐꓰ ꓣꓳ ꓔꓯ ꓐꓯ ꓬꓯꓼ ꓡ ꓕꓯ ꓞꓼ ꓞꓼ ꓠꓲꓹ ꓞꓼ ꓠꓲꓹ ꓟ ꓡꓶꓸ ꓟ ꓔꓯ ꓠꓬ ꓪꓴ-ꓢ ꓘꓳ ꓣꓴˍ ꓡꓳ꓿ ꓪꓴ-ꓢ ꓮꓽ ꓘꓶꓸ ꓗꓹ ꓛꓲˍ ꓡꓳ꓿ ꓙꓱꓽ ꓩ ꓟ ꓔꓯ ꓠꓬ ꓢꓲꓽ ꓫꓬ ꓟ ꓗꓹ ꓟꓽ ꓛꓲ ꓠꓲꓹ ꓟ ꓫꓸ ꓥ꓿ ꓟ ꓠꓬ ꓢ ꓟ ꓕꓲ ꓟ ꓬꓰ-ꓢꓴ ꓶꓼ ꓓꓳꓽ ꓑ ꓙꓽˍ ꓕꓯ ꓑꓶꓸ ꓡꓰˍ ꓟ ꓒꓬꓱꓼ ꓡ ꓔꓬ ꓟ ꓡꓲꓸ ꓟ ꓕꓲ ꓟ ꓠꓬ ꓮꓸ ꓫꓵ ꓥ ꓐꓯˍ ꓕꓯ ꓠꓬ ꓪꓴ-ꓢ ꓐꓯ ꓘꓶ ꓔꓯ ꓒꓵꓽˍ ꓟ ꓟꓽ ꓚꓬ꓿ ꓮꓽ ꓠꓱ ꓥꓳꓽ ꓤ ꓚꓸ ꓛꓲꓽ ꓶꓻ ꓠꓲ ꓡꓳ ꓖꓪ ꓡꓳ ꓫꓵꓻ ꓤ ꓫꓸ ꓪ ꓤ ꓕꓱ ꓧꓪꓹ ꓛꓲꓽ ꓶꓻ ꓠꓲ ꓕꓯ ꓡꓯꓼ ꓕꓲ ꓢꓪꓸ ꓔ ꓥ ꓙꓳ꓿ ꓕꓱ ꓟ ꓟꓽ ꓢꓪꓸ ꓥ ꓐꓯ ꓕꓯ ꓬꓴ-ꓓ ꓬꓳ-ꓦ ꓕꓳ ꓶ 12 ꓕꓱ 6 ꓝꓲꓸ ꓗꓪ ꓤ ꓟꓶ ꓤ ꓕꓲ ꓣꓳ ꓡꓰ ꓬꓰ-ꓢꓴ ꓓꓵ ꓗꓪ ꓒꓵꓽˍ ꓟ ꓠꓻ ꓔꓶ ꓞꓶ ꓧꓳꓽ ꓩꓴ ꓡ ꓕꓯ ꓙꓽ ꓖꓴ ꓫꓵꓻ ꓪ꓿ ꓙꓽ ꓖꓴ ꓢꓲ ꓠꓲ ꓮ ꓣꓳ ꓕꓱ ꓟ ꓪꓴꓽ ꓩꓴ ꓢꓲ ꓠꓲ ꓫꓸ ꓢꓴ ꓔꓯ ꓖꓶ ꓙꓽ ꓖꓶ ꓩꓴ ꓚꓬ ꓐꓯˍ ꓮ ꓟꓬ ꓣꓳ ꓔꓯ ꓖꓶ ꓓꓴ ꓙꓳ ꓡꓰ ꓟꓽ ꓢꓷ ꓐꓯ ꓗꓹ ꓠꓬꓲ ꓕꓯ ꓬꓳ-ꓦ ꓕꓳ ꓶ ꓐꓳ ꓢꓴ ꓠꓲ ꓬꓳ-ꓦ ꓕꓳ ꓶ 12 ꓕꓱ 6 ꓝꓲꓸ ꓗꓪ ꓐꓯ ꓕꓯ ꓬꓴ-ꓓ ꓬꓲ ꓕꓱ ꓡꓱ ꓐꓯˍ ꓟ ꓠꓬ ꓬꓲ ꓠꓬ ꓒꓴ ꓟꓯꓻ ꓢꓴ ꓥ ꓟ ꓑꓶꓸ ꓓꓴ ꓪꓴꓸ ꓗꓪ ꓗꓶ ꓔ ꓟ ꓔꓯ ꓘꓴꓽ ꓚꓳ ꓡꓰ ꓠꓬꓲ ꓐꓲ ꓣꓳ ꓫꓵꓽ ꓥ꓿ ꓬꓲ ꓘꓴꓽ ꓙꓽ ꓐꓯ ꓘꓶ ꓟ ꓕꓱ ꓫꓵꓽ ꓥ ꓐꓯ ꓠꓴ ꓟ ꓕꓳ ꓶ ꓐꓳ ꓒ ꓟ ꓠꓲ ꓬꓳ-ꓦ ꓕꓳ ꓶ ꓐꓳ ꓢꓴ ꓕꓲ ꓐꓳ ꓠꓬ ꓚꓵ ꓚꓵ ꓐꓯ ꓥꓳ ꓐꓯ ꓠꓬ ꓬꓰ-ꓢꓴ ꓐꓯ ꓘꓶ ꓟꓳꓼ ꓡꓳ ꓢ ꓗꓪ ꓢ ꓘꓳꓼ ꓟꓽ ꓞꓲ ꓞꓲ ꓬꓰ-ꓢꓴ ꓗꓸ ꓠꓯꓸ ꓛꓳ ꓢꓲ ꓠꓲ ꓠ ꓠꓹ ꓔꓬ ꓥ ꓟꓲ ꓬꓰ-ꓢꓴ ꓐꓯ ꓘꓶ ꓠꓬ ꓮꓽ ꓠꓱ ꓥꓳ ꓤ ꓮꓽ ꓠꓱ ꓟꓲ ꓠꓱ ꓕꓽ ꓕꓳ ꓡ ꓕꓲ ꓟ ꓠꓬꓹ ꓙꓳ ꓪꓴꓸ ꓓꓵ ꓕꓲ ꓟ ꓠꓬꓹ ꓙꓳ ꓐꓯ ꓥꓳ ꓟ ꓕꓱ ꓡꓱ ꓠ ꓠꓹ ꓗꓹ ꓛꓲ ꓠꓲ ꓕꓱ ꓡꓱ ꓠ ꓠꓹ ꓕꓱ ꓡꓱ ꓡꓳꓹ ꓬꓴ-ꓓ ꓠꓲꓹ ꓟ ꓠꓯꓸꓼ ꓗꓪ ꓖꓳ ꓡꓱ ꓗꓹ ꓐꓴ꓿ ꓕꓱ ꓟ ꓠꓽ ꓥꓪ ꓐꓱ ꓶ ꓥꓳ꓾ ꓪꓴ-ꓢ ꓐꓯ ꓘꓶ ꓠꓽ ꓥꓪ ꓛꓳ ꓠ ꓗꓹ ꓥꓳ꓾ ꓥꓪ ꓠꓲꓹ ꓟ ꓡꓶꓸ ꓠ ꓗꓹ ꓥꓳ꓾ ꓥ ꓧꓪꓸ ꓛꓲ ꓠ ꓔ ꓥꓳ꓾ ꓥ ꓘꓴꓽ ꓫꓱꓽ ꓟ ꓠꓽ ꓩꓴ ꓠ ꓔ ꓥꓳ ꓐꓯˍ ꓟ ꓬꓲ ꓠꓲꓹ ꓟ ꓠꓯꓸꓼ ꓗꓪ ꓮꓸ ꓫꓵ ꓟꓽ ꓓꓵꓽ ꓙ꓿ ꓬꓰ-ꓢꓴ ꓮ ꓠꓬ ꓔꓲ ꓚ ꓗꓴˍ ꓟꓲ ꓟꓸ ꓟꓲ ꓟ ꓠꓬ ꓔꓲ ꓐꓯ ꓗꓴˍ ꓟꓲ ꓐꓯ ꓓꓴ ꓟ ꓕꓯ ꓡꓯꓼ ꓡꓰ ꓓꓵꓽ ꓙ ꓢꓲ ꓦ ꓦ ꓟꓳ ꓦꓬꓼ ꓠꓬꓲ ꓗꓳꓸ ꓙꓰ ꓖꓴ ꓪ꓿ ꓬꓰ-ꓢꓴ ꓐꓯ ꓘꓶ ꓔꓯ ꓣꓳ ꓚꓲˍ ꓟ ꓟꓽ ꓢꓪꓸˍ ꓟ ꓑꓶꓸ ꓓꓴ ꓗꓸ ꓠꓯꓸ ꓬꓲ ꓜꓶ ꓦꓬꓼ ꓠꓬꓲ ꓠꓯꓸꓼ ꓗꓪ ꓢꓯꓼ ꓟꓬ ꓢꓲ ꓒꓽ ꓔꓯ ꓢ ꓞꓲ ꓒꓯꓼ ꓪꓴꓽ ꓙꓽ ꓗꓷ ꓠꓬ ꓬꓲ ꓚꓲ ꓛꓬ ꓘꓶꓽ ꓛꓲꓽ ꓫꓵꓻ ꓠ ꓗꓷ ꓡꓰˍ ꓟ ꓕꓱ ꓟ ꓪꓴꓸ ꓠꓬꓲ ꓥ ꓡꓳ꓿ ꓕꓱ ꓟ ꓡꓰ ꓟꓽ ꓢꓲ ꓡꓴꓽ ꓘꓹ 4 ꓕꓱ 23 ꓗꓪ ꓐꓰ 30 ꓝꓲꓸ ꓗꓪ ꓛꓲ ꓡꓳꓸ ꓠꓬ ꓕꓯ ꓠ-ꓢ-ꓡꓱ ꓢꓴ ꓠ-ꓢ-ꓡꓱ ꓗꓪ ꓠꓬ ꓬꓰ-ꓢꓴ ꓪꓴꓽ ꓡ ꓓꓴ ꓘꓹ ꓟ ꓥ ꓪ꓿ ꓬꓰ-ꓢꓴ ꓠꓬ ꓞꓶꓽ ꓥꓶ ꓡꓯꓼ ꓗꓸ ꓫꓵꓻ ꓔ ꓕꓲ ꓕꓳ ꓟ ꓗꓪ ꓚꓬꓴ ꓠꓲ ꓠ-ꓢ-ꓡꓱ ꓢꓴ ꓐꓰ ꓮꓸ ꓙꓵ ꓔ ꓔ ꓤ ꓑꓶꓹ ꓡꓯꓽ ꓘꓳ ꓠꓲ ꓡꓯꓹ ꓓꓲꓸ ꓤ ꓗ ꓡꓯꓽ ꓘꓳ ꓠꓲ ꓕꓱ ꓡꓱ ꓪꓴꓽ ꓡ ꓔꓬ ꓟ ꓞꓳ ꓤ ꓪꓴꓽ ꓡꓰ ꓪꓴꓽ ꓡ ꓔꓬ ꓢꓴ ꓥ ꓪ꓿ ꓕꓱ ꓡꓱ ꓪꓴꓽ ꓡ ꓔꓬ ꓟ ꓤ ꓟꓶ ꓠꓬꓲ ꓠꓯꓸꓼ ꓗꓪ ꓠ-ꓢ-ꓡꓱ ꓗꓪ ꓙꓰ ꓢꓲ ꓠꓲ ꓜꓲꓼ ꓦꓲ ꓗꓪ ꓙꓰ ꓢꓲ ꓬꓰ-ꓢꓴ ꓟꓸ ꓟꓲ ꓚ ꓩꓴ ꓡ ꓪ꓿ ꓬꓰ-ꓢꓴ ꓟꓸ ꓟꓲ ꓚ ꓩꓴ ꓡ ꓠꓽ ꓬꓲ ꓟꓸ ꓟꓲ ꓟ ꓠꓽ ꓖꓶ ꓔꓳ ꓟꓽ ꓥ꓿ ꓓꓵꓽ ꓙ ꓟꓶ ꓟꓶ ꓪꓽ ꓠꓬꓲ ꓠꓬꓲ ꓪꓴꓸ ꓠꓬꓲ ꓠꓬꓲ ꓚ ꓔ ꓕꓽ ꓠꓽ ꓬꓲ ꓪꓽ ꓮꓸ ꓫꓵ ꓐꓯˍ ꓕꓱ ꓟ ꓫꓵꓽ ꓥ꓿ ꓬꓳ-ꓢꓷ ꓤ ꓟꓽ ꓥ ꓡ꓾ ꓦꓲ ꓫꓬꓹ ꓒ ꓟ ꓬꓲ ꓤ ꓟ ꓟꓽ ꓥ ꓡ꓾ ꓟ-ꓡꓲ ꓤ ꓟꓽ ꓥ ꓡ꓾ ꓕꓱ ꓟ ꓠꓬ ꓕꓱ ꓡꓱ ꓫꓵꓽ ꓮ ꓗꓪ ꓚꓳ ꓢꓳ ꓟꓶ ꓙꓳ ꓐꓯ꓿ ꓕꓱ ꓡꓱ ꓢꓲ ꓐꓯ ꓗꓹ ꓠꓬ ꓪꓴ-ꓢ ꓤ ꓥꓳ ꓐꓰ ꓬꓲ ꓪꓽ ꓟꓽ ꓓꓵꓽ ꓙ꓿ ꓟ-ꓡꓲ ꓤ꓾ ꓬꓳ-ꓢꓷ ꓤ꓾ ꓕꓱ ꓡꓱ ꓫꓵꓽ ꓤ ꓠꓱ ꓐꓹ ꓘꓰꓽ ꓕꓲ ꓫꓵꓽ ꓠꓲ ꓥꓪ ꓠꓴꓽ ꓔꓯ ꓟꓸ ꓟꓲ ꓟꓸ ꓠꓬꓲ ꓡꓯ ꓐꓯ ꓢꓲ ꓠꓲ ꓪꓽ ꓤ ꓠꓲ ꓠꓸ ꓑꓳ ꓞꓲꓽ ꓤ ꓢꓲ ꓠꓲ ꓘꓹ ꓒꓵꓽ ꓠꓴ ꓢꓲ ꓠꓲ ꓙꓪ ꓐꓶꓽ ꓘꓶꓽ ꓟ ꓗꓪ ꓡꓳ ꓒꓱ ꓐꓽ ꓪ ꓐꓶꓽ ꓘꓶꓽ ꓓꓵꓽ ꓞꓰꓻ ꓩꓴ ꓠꓹ ꓟ ꓐꓱ ꓬꓲ ꓜꓴ ꓡꓰ ꓕꓱ ꓡꓱ ꓖꓼ ꓧꓳꓽ ꓖꓰ ꓪ꓾ ꓖꓼ ꓚꓳꓸ ꓖꓰ ꓪ꓿ ꓖꓳ ꓕꓯ ꓬꓰ-ꓢꓴ ꓠꓽ ꓠꓲ ꓟꓽ ꓓꓵꓽ ꓞꓰꓻ ꓪ ꓡ ꓕꓽ ꓬꓲ ꓓꓽ ꓬꓲ ꓟꓬꓼ ꓐꓯ ꓠꓲ ꓕꓱ ꓡꓱ ꓒꓲꓼ ꓣꓳ ꓐꓱ ꓡꓯ ꓥ꓿ ꓬꓲ ꓪꓽ ꓡꓯꓼ ꓒꓯꓹ ꓗꓪ ꓐꓰ ꓕꓱ ꓡꓱ ꓒꓲꓼ ꓣꓳ ꓙꓳ꓿ ꓒꓵꓽˍ ꓟ ꓟꓽ ꓚ꓿ ꓠ-ꓢ-ꓡꓱ ꓢꓴ ꓔꓯ ꓟꓸ ꓖꓶˍ ꓥ ꓟꓲ ꓠ-ꓢ-ꓡꓱ ꓢꓴ ꓕꓱ ꓟ ꓬꓰ-ꓢꓴ ꓐꓯ ꓘꓶꓽ ꓕꓱ ꓟ ꓔꓯ ꓢꓯꓸ ꓟꓬ ꓐꓯ ꓘꓶꓽ ꓥꓳ ꓐꓰ ꓟꓽ ꓘꓳ ꓣꓴ ꓒꓲꓸ ꓕꓲ ꓟ ꓮꓸ ꓫꓵ ꓟꓽ ꓥ ꓐꓯ ꓠꓴ ꓟ ꓔꓯ ꓢꓴ ꓬꓳ-ꓢꓷ ꓤ ꓐꓯ ꓘꓶꓽ꓾ ꓟ-ꓡꓲ ꓤ ꓐꓯ ꓘꓶꓽ ꓣꓳ ꓠꓲꓹ ꓢꓷꓸ ꓔꓯ ꓟꓸ ꓡ ꓡ ꓥ ꓤ ꓠꓱ ꓡꓰ ꓣꓳ ꓔꓯ ꓟꓸ ꓪꓴꓽ ꓣꓱꓽ ꓔꓲ ꓫꓵꓽ ꓠꓽ ꓬꓲ ꓖ ꓡꓰ ꓟꓽ ꓥ ꓐꓯ ꓠꓴ ꓟ ꓪꓴꓸ ꓔꓲ ꓪꓴꓸ ꓑ ꓓꓵꓽ ꓙꓽ ꓟ ꓑꓶꓸ ꓓꓴ ꓬꓰ-ꓢꓴ ꓐꓯ ꓘꓶꓽ ꓢꓯꓸ ꓟꓬ ꓐꓯ ꓘꓶꓽ ꓔꓯ ꓪꓽ ꓣꓴ ꓟꓽ ꓐ ꓡ꓾ ꓘꓳ ꓣꓴ ꓟꓽ ꓐ ꓡ꓾ ꓒꓵꓽ ꓫꓵꓽ ꓟꓽ ꓢꓪꓸ ꓟ ꓑꓶꓸ ꓓꓴ ꓣꓴ ꓟꓽ ꓐ ꓡ꓿ ꓕꓱ ꓕꓲ ꓜꓴꓻ ꓟ ꓥ ꓟꓲ ꓞꓳ ꓡꓰ ꓖꓴ ꓗꓪ ꓢꓯꓼ ꓟꓬ ꓟꓸ ꓟꓲ ꓢꓯꓼ ꓟꓬ ꓐꓯ ꓘꓶꓽ ꓐꓯˍ ꓟ ꓕꓱ ꓟ ꓠꓬ ꓪꓴ-ꓢ ꓕꓳ ꓶ ꓗꓪ ꓙꓳˍ ꓟ ꓐꓳ ꓔ ꓟ ꓮꓽ ꓙꓵ ꓠꓴ ꓘꓳ ꓣꓴ ꓢꓲ ꓠꓴ ꓒꓵꓽ ꓛꓳˍ ꓕꓯ ꓪꓴꓸ ꓟ ꓢꓯꓼ ꓟꓬ ꓥꓳ꓿ ꓢꓯꓼ ꓟꓬ ꓐꓯ ꓘꓶꓽ ꓠꓬ ꓕꓱ ꓡꓱ ꓫꓵꓽ ꓔꓯ ꓐꓯˍ ꓥꓳ꓿ ꓖꓳ ꓠꓬꓲ ꓬꓳ-ꓦ ꓕꓳ ꓶ 3 ꓕꓱ 36 ꓝꓲꓸ ꓗꓪ ꓡꓳꓸ ꓠꓬ ꓕꓯ ꓪꓴ-ꓢ ꓬꓰˍ ꓐꓰ ꓙꓳ ꓢꓴ ꓠꓬ ꓢꓯꓼ ꓟꓬ ꓙꓳˍ ꓡꓳ꓿ ꓪꓴ-ꓢ ꓬꓰˍ ꓐꓰ ꓟꓽ ꓙꓳ ꓢꓴ ꓠꓬ ꓔꓯ ꓠꓬ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓓ ꓥ ꓙꓳ꓿ ꓪꓴ-ꓢ ꓮ ꓐꓲ ꓐꓯˍ ꓟ ꓠꓬ ꓢꓲꓽ ꓫꓬ ꓕꓳ ꓶ ꓔꓯ ꓐꓯ ꓔꓬ ꓥꓳ꓿ ꓚꓵ ꓚꓵ ꓐꓯˍ ꓥꓳ ꓐꓯ ꓠꓬ ꓬꓳ-ꓦ ꓕꓳ ꓶ 1 ꓕꓱ 1 ꓝꓲꓸ ꓗꓪ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓢꓲ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥꓳ꓿ ꓬꓳ-ꓦ ꓕꓳ ꓶ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡꓳ꓿ ꓪꓴ-ꓢ ꓐꓯ ꓘꓶꓽ ꓠꓬ ꓬꓰ-ꓢꓴ ꓥꓳ꓿ ꓬꓰ-ꓢꓴ ꓠꓬ ꓪꓴ-ꓢ ꓐꓯ ꓘꓶꓽ ꓥꓳ꓿ ꓬꓰ-ꓢꓴ ꓠꓯꓸꓼ ꓗꓪ ꓬꓰ-ꓢꓴ ꓐꓯˍ ꓟ ꓐꓯ ꓘꓶꓽ ꓔꓯ ꓒꓵꓽ ꓛꓳˍ ꓠꓬ ꓒꓵꓽˍ ꓟ ꓚꓬꓹ ꓠꓬ ꓬꓰ-ꓢꓴ ꓟꓸ ꓘꓶꓽ ꓔꓯ ꓒꓵꓽˍ ꓟ ꓚꓬꓹ ꓠꓬ ꓢꓯꓼ ꓟꓬ ꓐꓯ ꓘꓶꓽ ꓢꓯꓼ ꓟꓬ ꓣꓳ ꓠꓯꓸꓼ ꓗꓪ ꓓꓯꓹ ꓓꓴ ꓟ ꓥ ꓪ꓿ ꓖꓳ ꓠꓬꓲ ꓒꓵꓽˍ ꓟ ꓟꓽ ꓚꓬꓹ꓿ ꓕꓱ ꓕꓲ ꓜꓴꓻ ꓟ ꓠꓬ ꓪꓴ-ꓢ ꓦꓶꓻ ꓠꓲꓹ ꓐꓯ ꓟꓴ ꓟꓶ ꓓꓴˍ ꓕꓲ ꓥ ꓪ꓿ ꓥꓪꓽ ꓟ ꓕꓲ ꓟ ꓬꓰ-ꓢꓴ ꓐꓯ ꓘꓶꓽ ꓑ ꓙꓽˍ ꓕꓯ ꓒꓬꓱꓼ ꓡ ꓔꓬ ꓟ ꓥꓪꓽ ꓟ ꓕꓲ ꓟ ꓠꓬ ꓮꓸ ꓫꓵ ꓥ ꓐꓯ ꓕꓯ ꓬꓰ-ꓢꓴ ꓔꓯ ꓔꓳꓹ ꓠꓲꓹ ꓫꓵˍ ꓟ ꓥꓸ ꓡꓯꓽ ꓘꓳ ꓠꓲꓹ ꓫꓵˍ ꓟ ꓔꓶ ꓡꓯꓽ ꓘꓳ ꓠꓲꓹ ꓫꓵˍ ꓟ ꓒꓳꓹ ꓡꓯꓽ ꓘꓳ ꓠꓲꓹ ꓫꓵˍ ꓟ ꓛꓴꓽ ꓙꓳ ꓢꓴ ꓓꓳ ꓡ ꓪ ꓙꓳ꓿ ꓛꓴꓽ ꓙꓳ ꓢꓴ ꓒ-ꓡꓲ-ꓢꓷ ꓐꓴ ꓟ-ꓕꓲ ꯊꓳ ꓶ 12 ꓕꓱ 9 ꓝꓲꓸ 15 ꓝꓲꓸ ꓗꓪ ꓠꓻ ꓦꓬꓼ ꓠꓬꓲ ꓕꓲ ꓟ ꓗꓪ ꓡꓯꓼ ꓒꓯꓹ ꓕꓲ ꓐꓽ ꓙꓳ ꓡꓰ ꓢꓴ ꓙꓳ ꓡꓰ ꓐꓯ ꓕꓯ ꓢꓲ ꓗꓸ ꓓꓻ ꓡꓰ ꓗꓹ ꓢꓴ ꓡꓯꓼ ꓥꓰ ꓛꓲ ꓠꓬꓲ ꓡꓵ ꓟꓽ ꓠꓺ ꓢꓴ ꓡꓯꓼ ꓒꓯꓹ ꓕꓲ ꓐꓽ ꓫꓵꓻ ꓢꓴ ꓕꓲ ꓣꓳ ꓔꓬ ꓙꓳ꓿ ꓒ-ꓡꓲ-ꓢꓷ ꓐꓴ ꓠꓽ ꓠꓲ ꓖꓳ ꓟ ꓔꓯ ꓙꓲ ꓙꓲ ꓡꓳꓸ ꓠꓬ ꓥ ꓙꓳ꓿ ꓬꓰ-ꓢꓴ ꓠꓲ ꓠꓬꓲꓸ ꓟꓲ ꓠꓽ ꓦꓬꓼ ꓠꓬꓲ ꓗꓪ ꓕꓱ ꓟ ꓠꓻ ꓫꓬꓹ ꓟꓽ ꓫꓬꓹ ꓐꓯ ꓓꓴ ꓓꓰ ꓖꓴ ꓧꓪ ꓠꓹ ꓟ ꓐꓱ ꓡꓳꓸ ꓠꓬ ꓔꓬ꓿ ꓬꓰ-ꓢꓴ ꓠꓬ ꓖꓳ ꓟ ꓔꓯ ꓢꓷꓸ ꓟ ꓑꓶꓸ ꓓꓴ ꓔꓯ ꓥꓳꓽ ꓕꓲ ꓟ ꓐꓯ ꓩꓴ ꓡ ꓪ꓿ ꓠꓴ ꓪꓽ ꓕꓲ ꓣꓳ ꓠꓴ ꓪꓽ ꓮꓸ ꓠꓬꓲꓽ ꓟ ꓠꓬ ꓥ ꓠꓬ ꓮꓸ ꓠꓬꓲꓽ ꓥ ꓮꓸ ꓣꓳ ꓥ ꓟꓲ ꓮꓸ ꓙꓬ ꓘꓴ ꓗꓪ ꓞꓰꓻ ꓕꓯ ꓠꓽ ꓦꓬꓼ ꓠꓬꓲ ꓗꓪ ꓮꓸ ꓙꓬ ꓘꓴ ꓞꓰꓻ ꓕꓯ ꓠꓴ ꓪꓽ ꓣꓴ ꓖꓶˍ ꓡꓳ ꓟꓽ ꓥ ꓡ꓿ ꓬꓲ ꓪꓽ ꓠꓬ ꓚꓽ ꓚꓽ ꓡꓰ ꓣꓴ ꓣꓴˍ ꓟ ꓬꓰ-ꓢꓴ ꓢꓷꓸˍ ꓟ ꓑꓶꓸ ꓓꓴ ꓠꓴ ꓪꓽ ꓠꓬ ꓮꓸ ꓠꓬꓲꓽ ꓟ ꓔꓯ ꓠꓽ ꓦꓬꓼ ꓠꓬꓲ ꓕꓯ ꓖꓶ ꓠꓲ ꓙꓳˍ ꓟꓲ ꓘꓴ ꓞꓰꓻ ꓕꓽ ꓣꓴ ꓓꓳ ꓡ ꓥꓳ ꓡꓯ꓾ ꓖꓳ ꓓꓳ ꓡ ꓥꓳ ꓡꓯ꓿ ꓠꓬꓲꓸ ꓟꓲ ꓡ ꓞꓳ ꓕꓱ ꓕꓲ ꓣꓳ ꓠꓬ ꓮꓸ ꓠꓬꓲꓽ ꓓꓯꓽ ꓢꓲ ꓬꓲ ꓦꓬꓼ ꓩꓴ ꓒꓵꓽˍ ꓡꓯ꓿ ꓡ ꓞꓳ ꓕꓱ ꓕꓲ ꓣꓳ ꓡꓯꓼ ꓒꓯꓹ ꓕꓲ ꓐꓽ ꓕꓱ ꓡꓱ ꓢꓲ ꓗꓸ ꓓꓻ ꓡꓰ ꓗꓷ ꓓꓴ ꓟ ꓠꓽ ꓠꓲ ꓮꓽ ꓘꓶꓸ ꓣꓳ ꓚꓵꓸ ꓫꓵꓽ ꓥ꓿ ꓖꓳ ꓠꓬꓲ ꓮꓸ ꓠꓬꓲꓽ ꓠꓽ ꓬꓲ ꓦ ꓟꓽ ꓙꓳ꓿ ꓡ ꓞꓳ ꓠꓽ ꓪꓴ-ꓢ ꓡꓰ ꓦ ꓧꓳꓽ ꓶ ꓔ ꓟ ꓑꓶꓸ ꓓꓴ ꓢꓯꓼ ꓟꓬ ꓙꓳ ꓢꓴ ꓥ꓿ ꓡ ꓞꓳ ꓕꓲ ꓟ ꓟ ꓔꓯ ꓓꓻ ꓡꓰ ꓝꓲˍ ꓟ ꓐꓰ ꓮꓸ ꓠꓬꓲꓽ ꓔꓯ ꓠꓽ ꓦꓬꓼ ꓠꓬꓲ ꓕꓽ ꓖꓳ ꓣꓴˍ ꓟ ꓮꓽ ꓟ ꓪꓴꓽˍ ꓡ ꓐꓰ ꓬꓰ-ꓢꓴ ꓡꓰ ꓕꓱ ꓡꓱ ꓐꓯ ꓗꓷꓳ꓿ ꓪꓴꓸ ꓕꓯ ꓬꓲ ꓪꓽ ꓫꓵꓻ ꓡꓰ ꓐꓯ ꓟꓽ ꓑꓶꓸ ꓕꓱ ꓡꓱ ꓗꓷ ꓪ꓿ ꓖꓳ ꓠꓬꓲ ꓪꓴꓸ ꓡꓰ ꓗꓹ ꓟ ꓑꓶꓸ ꓓꓴ ꓬꓰ-ꓢꓴ ꓔꓯ ꓠꓬ ꓐꓯ ꓡꓯꓽ ꓘꓳˍ ꓐꓯ ꓐꓯ ꓧꓪ ꓟꓽ ꓓ꓿ ꓬꓲ ꓔꓲ ꓧꓪ ꓬꓲ ꓕꓱ ꓟ ꓠꓽ ꓠꓬ ꓮ ꓡꓲ ꓢꓲ ꓢꓰꓼ ꓓꓴ ꓥ ꓢꓷ꓿ ꓮ ꓡꓲ ꓕꓲ ꓚꓱꓹ ꓗꓪ ꓙꓳ ꓬꓰ-ꓢꓴ ꓔꓯ ꓢꓰꓼ ꓠꓹ ꓟ ꓠꓬ ꓕꓲ ꓠꓬꓲ ꓕꓲ ꓠꓬꓲ ꓗꓸ ꓠꓯꓸ ꓢꓲ ꓗꓪ ꓖꓼ ꓢꓲ ꓠꓲ ꓛꓬꓽ ꓒ ꓟ ꓖꓼ ꓢꓲ ꓠꓲ ꓬꓰ-ꓢꓴ ꓔꓯ ꓛꓬꓽ ꓔꓬ꓿ ꓬꓲ ꓚꓱꓹ ꓟ ꓮ ꓡꓲ ꓕꓲ ꓠꓬꓲ ꓮꓸ ꓫꓵ ꓫꓸ ꓕꓱ ꓡ ꓐꓯ ꓠꓴ ꓟ ꓛꓬꓽ ꓔꓬ꓿ ꓖꓳ ꓡꓱ ꓬꓰ ꓔꓬ ꓪ꓿ ꓬꓰ-ꓢꓴ ꓔꓯ ꓮ ꓡꓲ ꓐꓰ ꓢꓰꓼ ꓟꓶ ꓠꓹ ꓟ ꓖꓪ ꓙꓱ ꓡꓯꓽ ꓘꓳ ꓔꓬ ꓥ ꓙꓳ꓿ ꓖꓳ ꓠꓬꓲ ꓬꓰ-ꓢꓴ ꓔꓯ ꓔꓳꓹ ꓠꓲꓹ ꓫꓵˍ ꓟ ꓬꓰ-ꓢꓴ ꓐꓯ ꓘꓶ ꓑ ꓙꓽˍ ꓕꓯ ꓔꓳꓹ ꓠꓲꓹ ꓫꓵˍ ꓟ ꓠꓲꓹ ꓟ ꓒ ꓐꓲ ꓔꓯꓹ ꓓꓴ ꓟ ꓥ ꓪ꓿ ꓖꓳ ꓟ ꓡꓰ ꓟꓽ ꓞꓲ ꓬꓴ-ꓔ ꓡ ꓞꓳ ꓞꓳ ꓪꓴꓽ ꓞꓳ ꓔꓲ ꓐꓴ ꓔꓯ ꓡꓳꓸ ꓠꓬ ꓕꓯ ꓝꓲ ꓓꓴ ꓕꓳ ꓶ 7 ꓕꓱ 57၊ 60 ꓝꓲꓸ ꓗꓪ ꓛꓲ ꓡꓳꓸ ꓠꓬ ꓕꓯ ꓡꓳꓸ ꓟꓴ ꓓꓻ ꓡꓳ꓿ ꓢꓲ-ꓔꓲ-ꓩ ꓐꓯˍ ꓟ ꓠꓬ ꓟꓲꓽ ꓙ ꓢꓴ ꓥ ꓡꓳ꓿ ꓟꓲꓽ ꓙ ꓒ ꓖꓳ ꓟ ꓠꓯꓸꓼ ꓗꓪ ꓪꓴ-ꓢ ꓦ ꓑ ꓐꓲ ꓓꓯꓹ ꓢꓲ ꓠꓲ ꓮ-ꓐ-ꓡ-ꓦ ꓗꓪ ꓐꓰ ꓕꓲ ꓚ ꓗꓸ ꓠꓯꓸ ꓕꓲ ꓚ ꓚ ꓩꓴ ꓡ ꓟ ꓫꓵꓽ ꓚ ꓟ ꓙꓳ꓿ ꓬꓰ-ꓢꓴ ꓙꓲ-ꓢꓴ ꓗꓪ ꓐꓰ ꓡꓯꓼ ꓐꓳ ꓔꓶꓸ ꓓꓴ ꓗꓪ ꓫꓵꓽ ꓢꓲ ꓢꓯꓸ ꓡ ꓟꓴꓽ ꓗꓪ ꓓꓯ ꓢꓲ ꓠꓲ ꓗꓸ ꓠꓯꓸ ꓬꓲ ꓝꓲ ꓓꓴ ꓐꓴ ꓦꓬꓼ ꓠꓬꓲ ꓗꓪ ꓛꓲ ꓢꓲ-ꓔꓲ-ꓩ ꓠꓲ ꓕꓱ ꓡꓱ ꓚ ꓩꓴ ꓡꓺꓳ ꓙꓳ꓿ ꓖꓳ ꓡꓱ ꓚ ꓩꓴ ꓡ ꓕꓯ ꓬꓴ-ꓔ ꓡ ꓞꓳ ꓞꓳ ꓪꓴꓽ ꓞꓳ ꓔꓲ ꓐꓴ ꓠꓬ ꓠꓸ ꓑꓳ ꓠꓬꓲꓽ ꓐꓽ ꓡꓱꓸꓼ ꓡꓯꓼ ꓠꓬꓲ ꓟ ꓠꓲ ꓗꓸ ꓞꓲꓽ ꓔ ꓢꓲ ꓠꓲ ꓔꓷꓹ ꓪꓰ ꓡ ꓪ꓿ ꓢꓲ-ꓔꓲ-ꓩ ꓔꓯ ꓖꓳ ꓢꓲ ꓔꓷꓹ ꓪꓵꓽ ꓡ ꓢꓲ ꓠꓲ ꓗꓪ ꓡꓳ ꓒꓱ ꓐꓽ ꓖꓳ ꓓꓳ ꓩꓴ ꓢꓲ ꓠꓲ ꓖꓳ ꓗꓪ ꓠꓽ ꓠꓲ ꓡꓳ ꓓꓰ ꓠꓲ ꓡꓳ ꓢꓰꓼ ꓙꓳ꓿ ꓢꓲ-ꓔꓲ-ꓩ ꓔꓯ ꓕꓱ ꓡꓱ ꓗꓷ ꓡꓰ ꓕꓯ ꓢꓲ-ꓔꓲ-ꓩ ꓠꓬ ꓡꓰ ꓐꓯˍ ꓡ꓿ ꓢꓲ ꓒꓽ ꓬꓰ-ꓢꓴ ꓥꓪ ꓔꓯ ꓢꓰꓼ ꓝꓴꓲ ꓟ ꓬꓲ ꓪꓽ ꓔꓯ ꓕꓽ ꓖꓶ ꓟꓯ꓾ ꓬꓲ ꓪꓽ ꓠꓹ ꓫꓵ ꓟꓽ ꓢꓷꓸ ꓠꓲ ꓥꓪ ꓔꓯ ꓕꓱ ꓡꓱ ꓡꓳ ꓢꓰꓼ ꓡꓳ ꓫꓵꓽ ꓥ ꓐꓯ ꓢꓲ ꓢꓯꓼ ꓟꓬ ꓞꓷꓹ ꓓꓴ ꓬꓹ ꓕꓽ ꓛꓲ ꓝꓲꓸ ꓖꓶ ꓢꓲ ꓠꓲ ꓬꓲ ꓔꓯ ꓡꓳ ꓢꓰꓼ ꓢꓴ ꓐꓱ ꓶ ꓪꓽ ꓘꓴ ꓶꓻ ꓓꓰꓽ ꓚ ꓥ ꓙꓳ꓿ ꓖꓳ ꓡꓱ ꓥ ꓟ ꓑꓶꓸ ꓓꓴ ꓔꓳꓹ ꓠꓲꓹ ꓫꓵˍ ꓟ ꓔꓯˍ ꓟꓲ ꓪꓴ-ꓢ ꓟꓽ ꓗꓹ ꓛꓲ꓿ ꓔꓳꓹ ꓠꓲꓹ ꓫꓵˍ ꓟ ꓓꓳ ꓡ꓾ ꓟꓽ ꓒꓵꓽ ꓟꓽ ꓚꓬꓸ ꓟ ꓓꓳ ꓡ꓾ ꓠꓲꓹ ꓟ ꓫꓸ ꓫꓸ ꓗꓷ ꓡꓰˍ ꓟ ꓓꓳ ꓡ꓾ ꓕꓱ ꓟꓬ ꓫꓵꓽ ꓟ ꓠꓽ ꓠꓲ ꓪꓴ-ꓢ ꓟꓽ ꓠꓲꓹ ꓒꓴˍ ꓟ ꓚꓱꓹ ꓥ ꓡꓳ꓿ ꓖꓳ ꓡꓱ ꓥ ꓟꓲ ꓪꓴ-ꓢ ꓐꓯ ꓘꓶ ꓑ ꓙꓽˍ ꓕꓯ ꓛꓳ ꓠꓲꓹ ꓫꓵˍ ꓟ꓾ ꓖꓼ ꓠꓲꓹ ꓫꓵˍ ꓟ꓾ ꓠꓲꓹ ꓟ ꓡꓶꓸ ꓠꓲꓹ ꓫꓵˍ ꓟ꓾ ꓡꓯꓼ ꓡꓳ ꓛꓲ ꓡꓳˍ ꓟ ꓓꓳ ꓡ꓾ ꓪꓴ-ꓢ ꓬꓲ ꓟꓲꓽ ꓗꓪ ꓔ ꓙ ꓡꓯꓽ ꓘꓳ ꓠꓲꓹ ꓫꓵˍ ꓟ ꓓꓳ ꓡ ꓟ ꓠꓲ ꓪꓴ-ꓢ ꓟꓲꓽ ꓙꓬ ꓗꓪ ꓮꓸ ꓓꓲꓽ ꓒꓵꓽˍ ꓟ ꓥ ꓪ꓿ ꓖꓳ ꓠꓬꓲ ꓪꓴ-ꓢ ꓶꓼ ꓓꓳ ꓫꓱꓹ ꓓꓳ ꓬꓰ-ꓢꓴ ꓙꓲ-ꓢꓴ ꓐꓯ ꓘꓶ ꓟꓸ ꓟꓲ ꓢꓯꓼ ꓟꓬ ꓝꓸ ꓟ ꓟꓸ ꓟꓲ ꓕꓱ ꓟ ꓠꓽ ꓠꓲ ꓢꓯꓼ ꓟꓬ ꓚꓬꓴ ꓟꓶ ꓓꓴ ꓕꓲ ꓞꓲꓼ ꓕꓲ ꓑ ꓢꓯꓸ ꓔꓬ ꓓꓴ ꓐꓯ ꓘꓶ ꓥ ꓟ ꓑꓶꓸ ꓓꓴ ꓕꓱ ꓡꓱ ꓫꓵꓽ ꓪꓴ-ꓢ ꓐꓯ ꓘꓶ ꓑ ꓙꓽˍ ꓕꓯ ꓠꓴ ꓐꓰ ꓥꓪ ꓣꓳ ꓮ ꓡꓲ ꓕꓲ ꓣꓳ ꓠꓯꓸꓼ ꓗꓪˍ ꓟꓲ ꓠꓴ ꓔꓯ ꓮ ꓡꓲ ꓕꓲ ꓩꓴꓸ ꓟ ꓥ ꓡ꓿ ꓞꓼ ꓐꓰ ꓒꓵꓽ ꓛꓳ ꓬꓰ ꓢꓴ ꓕꓲ ꓩꓴꓸ ꓟ ꓥ ꓡ꓿ ꓮ ꓐꓶ ꓟꓲꓽ ꓟ ꓗꓷ ꓔꓽ ꓧꓳꓽ ꓬꓰ ꓙ ꓪꓴ ꓐꓯˍ ꓡ꓿ ꓥ ꓠꓲꓹ ꓟ ꓫꓸ ꓔ ꓢ ꓕꓱ ꓟ ꓠꓬꓲꓸ ꓟꓲ ꓔꓲ ꓮ ꓡꓲ ꓠꓲꓹ ꓟ ꓟ ꓡꓶꓸ ꓟꓽ ꓓ ꓐꓯ ꓢꓲ ꓠꓲ ꓠꓲꓹ ꓟ ꓫꓸ ꓫꓸ ꓡꓽ ꓖꓬ ꓕꓲ ꓜꓴꓻ ꓟ ꓥ ꓡ꓿ ꓣꓳ ꓧꓪꓸ ꓛꓲ ꓣꓳ ꓠꓬ ꓠꓲꓹ ꓟ ꓫꓸ ꓫꓸ ꓡꓽ ꓠꓬꓲ ꓟꓽ ꓟꓶ꓿ ꓠꓲꓹ ꓟ ꓫꓸ ꓟ ꓔꓯ ꓜꓲꓽ ꓓꓻ ꓡꓰ ꓝꓲ ꓢꓴ ꓠꓲꓹ ꓗꓴ ꓖꓶ ꓢꓴ ꓠꓬ ꓣꓳ ꓢꓲ ꓒꓽ ꓥ꓿ ꓠꓲꓹ ꓟ ꓫꓸ ꓔꓯ ꓠꓬ ꓢ ꓡꓰ ꓠꓹ ꓟ ꓐꓱ ꓢꓲ ꓒꓽꓳ ꓠꓴ ꓠꓲ ꓟꓽ ꓬꓰ ꓙ ꓠꓬ ꓥꓪ ꓠꓴꓽ ꓠꓽ ꓟꓶꓽ ꓬꓲ ꓓꓴ ꓓꓰꓽ ꓥ ꓪ ꓐꓯ ꓢꓲ ꓢꓲ ꓒꓽ ꓔꓯ ꓑꓵꓺ ꓖꓰ ꓡꓯ꓿ ꓪꓴ-ꓢ ꓐꓯ ꓘꓶ ꓕꓱ ꓟ ꓠꓬ ꓡꓽ ꓞꓳ ꓚ ꓚꓰꓼ ꓠꓲꓹ ꓚ ꓟꓽ ꓟꓽ ꓥ꓿ ꓮꓽ ꓠꓱ ꓗꓪ ꓐꓰ ꓐꓳ ꓔ ꓟ ꓑꓶꓸ ꓓꓴ ꓐꓳ ꓚꓲꓸ ꓔ ꓟ ꓑꓶꓸ ꓓꓴ ꓢꓲꓽ ꓫꓬ ꓔꓳꓽ ꓕꓱ ꓫꓵꓽ ꓠꓬ ꓧꓪꓽ ꓒꓴ ꓥꓪ ꓙꓳ ꓡꓶꓸ꓾ ꓦꓲ ꓐꓲ ꓣꓳ ꓥꓪ ꓙꓳ ꓡꓶꓸ꓾ ꓠꓴ ꓔꓯ ꓕꓱ ꓡꓱ ꓠꓶꓸ ꓟ ꓕꓱ ꓡꓱ ꓓꓵꓽ ꓙ ꓟꓶ ꓡ ꓡ꓿ ꓳ ꓡꓱ ꓐꓯ ꓠꓲ ꓮꓽ ꓠꓱ ꓗꓪ ꓟ ꓒ-ꓡꓲ-ꓢꓲ ꓐꓰ ꓙꓵꓽ ꓗ ꓒ ꓐꓴˍ ꓡꓰ ꓗꓷ ꓡꓰˍ ꓥꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓽ ꓢꓯꓸ ꓞꓹ ꓟ ꓪꓴ-ꓢ ꓐꓯ ꓘꓶ꓾ ꓪꓴ-ꓢ ꓐꓯ ꓘꓶ ꓕꓱ ꓟ ꓠꓴ ꓠꓯꓸꓼ ꓗꓪ ꓓꓵꓽ ꓡꓰ ꓢꓲ ꓠꓴ ꓥꓪ ꓠꓲꓹ ꓡꓶꓸ ꓢꓶꓽ ꓡꓶꓸ ꓢꓲ ꓒꓵꓽ ꓛꓳ ꓖꓬ ꓕꓽ ꓢꓯꓼ ꓟꓬ ꓪꓴ-ꓢ ꓐꓰ ꓕꓲ ꓪꓺꓼ ꓔꓬ ꓟꓶ ꓚꓱꓹ ꓪꓴ-ꓢ ꓬꓲ ꓗꓴꓷꓼ ꓗꓪ ꓛꓲ ꓚꓱꓹ ꓠꓬ ꓪꓴ-ꓢ ꓐꓯ ꓘꓶ ꓕꓱ ꓕꓲ ꓑꓶ ꓟ ꓓꓰꓽ ꓥꓳ꓿ ꓖꓳ ꓠꓬꓲ ꓢꓯꓼ ꓟꓬ ꓑꓸ ꓑꓸ ꓢꓯꓼ ꓟꓬ ꓜꓽ ꓓꓴ ꓢꓯꓼ ꓟꓬ ꓒꓵꓽ ꓠꓬ ꓪꓴ-ꓢ ꓐꓯ ꓘꓶ ꓕꓱ ꓟ ꓥ꓿ ꓖꓳ ꓡꓱ ꓥ ꓟ ꓑꓶꓸ ꓓꓴ ꓢꓲ ꓒꓽ ꓬꓰ-ꓢꓴ ꓢꓯꓼ ꓟꓬ ꓑꓸ ꓑꓸ ꓟꓸ ꓟꓲ ꓑ ꓙꓽ ꓟꓶ ꓡꓰˍ ꓕꓯ ꓗꓷ ꓡꓰˍ ꓟ ꓫꓵꓽ ꓪꓴ ꓔꓯ ꓟꓳꓻ ꓡꓳꓸ ꓠꓬꓹ ꓕꓯ ꓣꓳ ꓠꓬ ꓪꓴ-ꓢ ꓠꓵˍ ꓟ ꓕꓲ ꓛꓱꓽ ꓗꓪ ꓗꓷ ꓡꓰ ꓠꓹ ꓟ ꓘꓳ ꓣꓴ ꓟꓶ ꓡꓰ ꓠꓹ ꓟ ꓣꓳ ꓠꓲꓹ ꓟ ꓓꓵꓽ ꓙꓽˍ ꓟ ꓙꓲ ꓗꓪ ꓥ ꓟꓲ ꓪꓴ-ꓢ ꓠꓲꓹ ꓒꓴˍ ꓟ ꓚꓱꓹ ꓗꓪ ꓓꓵꓽ ꓙꓽ ꓛꓲ ꓝꓲ ꓡꓯ꓿ ꓟꓽ ꓥ ꓢꓲ ꓪꓴ-ꓢ ꓔꓯ ꓔꓳꓹ ꓡꓯꓽ ꓘꓳ ꓠꓲꓹ ꓫꓵ ꓥ ꓠꓬ ꓔꓶ ꓡꓯꓽ ꓘꓳ ꓠꓲꓹ ꓫꓵ ꓒꓳꓹ ꓔꓳꓹ ꓠꓲꓹ ꓫꓵˍ ꓟ ꓠꓲꓹ ꓟ ꓑ ꓙꓳ ꓡ ꓥꓳ ꓐꓯ ꓠꓬ ꓪꓴ-ꓢ ꓦꓶꓻ ꓠꓲꓹ ꓬꓯꓼ ꓡ ꓚꓱꓹ ꓥ ꓐꓯ ꓢꓲ ꓠꓲ ꓬꓰ-ꓢꓴ ꓟꓸ ꓟꓲ ꓑ ꓙꓽˍ ꓕꓯ ꓒꓬꓱꓼ ꓡ ꓟ ꓥꓪꓽ ꓘꓶꓽ ꓗꓪ ꓐꓰ ꓕꓱ ꓡꓱ ꓙꓻ ꓡꓯꓽ ꓘꓳ ꓗꓷ ꓟ ꓠꓬ ꓟꓸ ꓟꓲ ꓕꓱ ꓗꓪ ꓛꓲ ꓐꓯ ꓢꓲ ꓠꓹ ꓥꓳ꓿ ꓟꓸ ꓟꓲ ꓐꓱ ꓪꓽ ꓕꓲ ꓟ ꓘꓴ ꓢꓯꓼ ꓠꓲ ꓐꓹ ꓐ ꓪꓴ-ꓢ ꓳ꓾ ꓠꓴ ꓔꓯ ꓫꓸ ꓟꓳ ꓠꓬꓲꓸ ꓟꓲ ꓠꓴ ꓐꓯ ꓘꓶ ꓥꓪ ꓠꓴꓽ ꓑ ꓙꓽ ꓟꓶˍ ꓥ꓿ ꓮꓽ ꓠꓱ ꓠꓴ ꓟꓲ ꓠꓯ ꓓꓰ ꓗꓪ ꓔꓬ ꓕꓯ ꓠꓴ ꓐꓯ ꓘꓶ ꓟꓸ ꓖꓶˍ ꓕꓯ ꓒꓬꓱꓼ ꓡ ꓔꓬ ꓟ ꓫꓵꓽ ꓪꓴ ꓔꓯ ꓡꓳꓸ ꓠꓬꓹ ꓕꓯ ꓥꓪꓽ ꓩꓴꓸ ꓒꓬꓱꓼ ꓡ ꓐꓷ꓿ ꓖꓳ ꓡꓱ ꓥ ꓟ ꓑꓶꓸ ꓓꓴ ꓥꓪ ꓠꓴꓽ ꓠꓽ ꓐꓹ ꓐꓳ ꓒꓲ-ꓕꓱ ꓬ-ꓗꓴ ꓬꓳ-ꓦ ꓐꓴˍ ꓡꓰ ꓡꓯꓼ ꓡꓳ ꓛꓲ ꓡꓳꓽˍ ꓟ ꓒꓬꓱꓼ ꓡ ꓝꓲ꓿ ꓮꓽ ꓠꓱ ꓗꓪ ꓟ ꓜꓽ ꓟꓶ ꓜꓽ ꓕꓲ ꓜꓴˍ ꓡꓰ ꓐꓰ ꓥꓪ ꓠꓴꓽ ꓥ ꓟꓲ ꓠꓴ ꓟꓲꓽ ꓗꓪ ꓥꓪ ꓠꓴꓽ ꓠꓲꓹ ꓡꓱ ꓡꓱ ꓡꓰ ꓢꓯꓼ ꓕꓵꓼ ꓐ ꓡ ꓟ ꓠꓲꓹ ꓟ ꓡꓱ ꓡ ꓢꓴ ꓕꓲ ꓜꓴꓻ ꓟ ꓒꓬꓱꓼ ꓡ ꓝꓲ꓿ ꓟꓸ ꓟꓽ ꓠ ꓢꓴ ꓠꓲꓹ ꓟ ꓫꓸ ꓢꓴ ꓔꓳꓹ ꓡꓯꓽ ꓘꓳ ꓠꓲꓹ ꓫꓵ ꓢꓴ ꓡꓯꓼ ꓧꓹ ꓠꓲꓹ ꓫꓵ ꓢꓴ ꓒꓵꓽˍ ꓟ ꓟꓽ ꓚ ꓢꓴ ꓕꓲ ꓜꓴꓻ ꓟ ꓥꓪ ꓠꓴꓽ ꓒꓬꓱꓼ ꓠꓲꓹ ꓟꓽ ꓫꓵ꓿ ꓐꓹ ꓐꓳ ꓠꓴ ꓦ ꓡꓰ ꓥꓪ ꓠꓴꓽ ꓔꓯ ꓠꓴ ꓐꓯ ꓘꓶ ꓕꓱ ꓟ ꓥꓪ ꓠꓴꓽ ꓠꓯꓸꓼ ꓗꓪ ꓓꓵꓽ ꓡꓰ ꓢꓲ ꓠꓲ ꓢꓯꓸ ꓔꓬ ꓔ ꓑꓳꓸ ꓠꓴ ꓐꓯ ꓘꓶ ꓗꓪ ꓛꓳ ꓐ ꓡ ꓠꓹ ꓟ ꓢꓯꓼ ꓪꓽ ꓠꓴ ꓠꓲ ꓒ ꓐꓲ ꓡꓳ ꓖꓶ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿